ꓧꓪ ꓧꓪ꓿ ꓖꓯ ꓟꓲ ꓟꓲ ꓕꓱ ꓡꓰ ꓡꓲ ꓢꓴ ꓕꓯ ꓗꓪ ꓐꓰ ꓠ ꓠꓬꓲ ꓖꓶ ꓔꓯ ꓮꓳ ꓒ ꓠꓴ ꓕꓱ ꓡꓰ ꓒꓳꓹ ꓖꓶ ꓠꓹ ꓟ ꓐꓱ ꓶ ꓙꓲ ꓖꓶ ꓡ ꓠꓬꓲ ꓮꓽ ꓘꓶꓸ ꓫꓸ ꓟꓳ ꓪ꓿ ꓥ ꓪ꓾ ꓮꓽ ꓘꓶꓸ ꓫꓸ ꓟꓳ ꓪ꓿ ꓮꓳ ꓒꓳꓹ ꓝꓸ ꓡꓰ ꓕꓲ ꓝꓸ ꓪꓴ-ꓢ ꓟꓲꓽ ꓬꓰ ꓗꓳꓸ ꓡ ꓟ ꓐꓰ ꓖꓳ ꓟ ꓡꓰ ꓟꓽ ꓞꓲ ꓮ ꓡꓲ ꓐꓰ ꓮ ꓡꓲ ꓘꓪ ꓔꓬ ꓢꓲ ꓮ ꓡꓲ ꓪꓴꓽ ꓡ ꓪ꓿ ꓧꓶꓸ ꓙꓬ ꓟ ꓔꓬ ꓟꓴ ꓠꓽ ꓮ ꓡꓲ ꓘꓪ ꓥ꓿ ꓠꓴ ꓝꓸ ꓧꓪ ꓝꓸ ꓟ ꓔꓯ ꓬꓰ ꓖꓶ ꓓꓴ ꓬꓰ ꓡꓯ꓿ ꓮꓽ ꓘꓶꓸ ꓫꓸ ꓟꓳ ꓪ꓿ ꓖꓳ ꓟ ꓠꓬ ꓥꓪ ꓚꓲ ꓛꓬ ꓗꓳ ꓓꓱ ꓠꓬ 1942 ꓘꓳꓼ 432 ꓠꓬꓲ ꓗꓪ ꓠꓴ ꓟꓲꓽ ꓟꓵꓽ ꓧꓶꓽ ꓟꓵꓽ ꓗꓪ ꓦꓵꓻ ꓔ ꓢꓴ ꓥ ꓪ꓿ ꓠꓴ ꓟꓲꓽ ꓟꓵꓽ ꓗꓪ ꓥꓳ ꓡꓯ꓿ ꓗꓸ ꓠꓯ 1956 ꓘꓳꓼ ꓑꓲ ꓡ ꓕꓽ ꓡꓰ ꓥꓪ 14 ꓘꓳꓼ ꓙꓳ ꓡꓰ ꓪ꓿ ꓖꓳ ꓕꓽ ꓡꓰ ꓕꓲ ꓧꓪꓹ ꓧꓶꓽ ꓟꓵꓽ ꓗꓪ ꓚꓳꓸ ꓠꓲ ꓮꓽ ꓘꓶꓸ ꓫꓸ ꓙꓵˍ ꓟ ꓧꓶꓽ ꓒ ꓟꓶꓽ ꓢꓯꓼ ꓔꓳꓸ ꓠꓲ ꓔꓷꓹ ꓝꓲꓸˍ ꓟ ꓦꓬꓼ ꓠꓬꓲ ꓗꓪ ꓥ ꓠꓬꓲ ꓥꓪ ꓠꓴꓽ ꓮꓽ ꓬꓲꓼ ꓐꓴ ꓗꓪ ꓐꓰ ꓛꓰꓹ ꓩꓴ ꓡ ꓢꓲ ꓡꓳꓽ ꓟꓲꓽ ꓟꓵꓽ ꓗꓪ ꓗꓪ ꓛꓰꓹ ꓡꓳꓽ ꓟꓲꓽ ꓟꓵꓽ ꓗꓪ ꓡꓳꓽ ꓟꓲꓽ ꓟꓵꓽ ꓗꓪ ꓛꓰꓹ ꓩꓴ ꓡ ꓪ꓿ ꓮ ꓕꓽ ꓠꓬ ꓛꓽ ꓖꓳꓽ ꓗꓪ ꓡꓯꓼ ꓟꓯꓼ ꓛꓲ ꓡꓳ ꓗꓪ 4 ꓘꓳꓼ ꓔꓯꓹ ꓗꓷ ꓪ꓿ ꓡꓯꓼ ꓟꓯꓼ ꓛꓲ ꓡꓳ ꓗꓪ 4 ꓘꓳꓼ ꓔꓯꓹ ꓗꓷ ꓗꓸ ꓠꓯꓸ ꓠꓬ 1960 ꓘꓳꓼ ꓐꓲ ꓡꓰ ꓕꓽ ꓠꓬ 1 ꓦ ꓐꓰ 2 ꓦ ꓗꓪ ꓚꓳꓸ ꓠꓬ ꓟꓯꓸ ꓡꓳ ꓟꓵꓽ ꓐꓰ ꓛꓽ ꓖꓳꓽ ꓟꓵꓽ ꓗꓪ ꓬꓲ ꓑꓱꓸ ꓠꓯ ꓞꓲ ꓒꓶꓽˍ ꓟ 2 ꓘꓳꓼ ꓬꓲꓼ ꓶ ꓪ꓿ ꓪꓴꓸ ꓗꓪ ꓥ ꓟꓲ ꓪꓴꓸ ꓢꓲ ꓪꓽ ꓢꓲ ꓒꓽ ꓪꓴꓸ ꓔꓯ ꓡꓳ ꓟꓲꓽ ꓟꓵꓽ ꓗꓪ ꓟꓲ ꓕꓱ ꓡꓱ ꓣꓱꓽ ꓙ ꓗꓷ ꓪ꓿ ꓕꓱ ꓡꓱ ꓥꓪ ꓗꓪ ꓟꓲ ꓟꓲ ꓕꓱ ꓡꓱ ꓬꓰ ꓗꓷ ꓪ 2 ꓘꓳꓼ꓿ ꓪꓴꓸ ꓗꓪ ꓬꓲ ꓕꓲ ꓞꓹ ꓡꓰ ꓪꓴꓸ ꓗꓪ 2 ꓘꓳꓼ ꓗꓪ ꓙꓳ ꓗꓳ ꓐꓳ ꓡꓰ ꓮ ꓡꓲ ꓕꓲ ꓟꓴꓽ ꓗꓪ ꓕꓲ ꓞꓹ ꓙꓰ ꓪ꓿ ꓪꓴꓸ ꓗꓪ ꓚꓳ ꓕꓲ ꓞꓹ ꓟ ꓠꓬ 1964 ꓘꓳꓼ ꓑꓲ ꓕꓲ ꓘꓳꓼ ꓠꓬ ꓗꓴꓽ ꓫꓵꓽ 3 ꓦ ꓗꓪ ꓠꓬ ꓮꓽ ꓒꓴ ꓟꓯꓼ ꓓꓳ ꓡ ꓢꓲ ꓠꓲ KIA ꓟꓯꓼ ꓐꓯ ꓢꓲ ꓠꓲ ꓮꓽ ꓒꓴ ꓟꓯꓼ ꓗꓷ ꓡꓰ ꓥꓪ ꓠꓬ ꓡꓰ ꓟꓯꓼ ꓬꓰ ꓪ꓿ ꓮꓽ ꓒꓴ ꓟꓯꓼ ꓗꓪ ꓓꓵꓽ ꓬꓰ ꓪ ꓥꓪ꓿ ꓮꓽ ꓒꓴ ꓟꓯꓼ ꓗꓪ 6 ꓘꓳꓼ ꓬꓰ ꓗꓷ ꓠꓬ 1969 ꓘꓳꓼ ꓑꓲ ꓡꓰ ꓕꓽ ꓡꓰ ꓕꓯ ꓟꓵꓽ ꓗꓪ ꓡꓽ ꓛꓴ ꓧꓪ ꓬꓰ ꓐꓯ ꓟ ꓐꓴ ꓠꓬꓲ ꓡꓽ ꓛꓴ ꓑꓱꓸ ꓐꓯ ꓟ ꓐꓴ ꓠꓬꓲ ꓥ ꓠꓴꓽ ꓟꓯꓼ ꓐꓴ 300 ꓪꓽ ꓡ ꓢꓲ ꓠꓲ ꓕꓯ ꓟꓵꓽ ꓗꓪ ꓬꓯꓼ ꓡ ꓪ꓿ ꓕꓯ ꓟꓵꓽ ꓗꓪ ꓠꓬ 300 ꓪꓽ ꓟ ꓠꓯ ꓕꓯ ꓟꓵꓽ ꓗꓪ ꓑꓲ ꓡ ꓟ ꓠꓬ ꓚꓬ ꓖꓴ ꓫꓱꓽ ꓟ ꓓꓰꓽ ꓟꓳꓻ ꓓꓳ ꓟ ꓜꓶꓽ ꓡꓳꓼ ꓟ ꓜꓶꓽ ꓢꓲ ꓠꓯ ꓟꓲꓽ ꓗꓪ ꓚꓬ ꓖꓴ ꓫꓱꓽ ꓡꓲ ꓛꓲ ꓐꓽ ꓗꓪ ꓓꓰꓽ ꓚꓬ ꓖꓴ ꓫꓱꓽ ꓩꓴ ꓡ ꓟ ꓥ ꓟꓲ ꓕꓱ ꓡꓰ ꓦ ꓐ ꓢ ꓟ ꓚꓬ ꓖꓴ ꓫꓱꓽ ꓤ ꓢꓲ ꓕꓯ ꓟꓵꓽ ꓗꓪ ꓑꓲ ꓡꓳ ꓫꓵꓽ ꓥ ꓪ꓿ ꓥꓪ ꓔꓯ ꓪꓽ ꓟ ꓠꓬ ꓧꓶꓽ ꓟꓵꓽ ꓗꓪ ꓙꓳ ꓠꓲ ꓚꓬ ꓖꓴ ꓫꓱꓽ ꓡꓳꓽ ꓟꓲꓽ ꓟꓵꓽ ꓗꓪ ꓑꓲ ꓡ꓾ ꓡꓳꓽ ꓟꓲꓽ ꓟꓵꓽ ꓗꓪ ꓙꓳ ꓚꓬ ꓖꓴ ꓫꓱꓽ ꓗꓽ ꓟꓶ ꓓꓰ ꓟꓵꓽ ꓗꓪ ꓑꓲ꓾ ꓗꓽ ꓟꓶ ꓓꓰ ꓟꓵꓽ ꓗꓪ ꓙꓳ ꓚꓬ ꓖꓴ ꓫꓱꓽ ꓕꓯ ꓟꓵꓽ ꓗꓪ ꓑꓲ ꓡ ꓪ꓿ ꓚꓬ ꓖꓴ ꓮꓽ ꓙꓵ ꓫꓱꓽ ꓥꓳ ꓟ ꓥ꓿ ꓚꓬ ꓗꓴ ꓫꓱꓽˍ ꓟ ꓠꓬ ꓦ ꓐ ꓢ ꓟ ꓙ ꓖꓴ ꓕꓱ ꓡꓱ ꓙꓳˍ ꓥ꓿ ꓮꓽ ꓘꓶꓸ ꓶˍ ꓐꓷ ꓥ꓿ ꓪꓴꓸ ꓗꓪ ꓕꓲ ꓞꓲ ꓡꓰ ꓕꓯ ꓟꓴꓽ ꓗꓪ ꓑꓲ ꓡ ꓕꓽ ꓪꓴꓸ ꓗꓪ ꓢꓲ ꓠꓯ ꓟꓯꓼ ꓐꓴ ꓔ ꓔꓲ ꓮ ꓡꓲ ꓬꓰ ꓪ꓿ ꓮꓸ ꓓꓽ ꓠꓬ ꓥ ꓠꓴꓽ ꓠꓬ ꓮꓽ ꓒꓴꓸ ꓟꓯꓼ ꓐꓴ ꓐꓰ ꓥ ꓠꓴꓽ ꓕꓯ ꓟꓴꓽ ꓗꓪ ꓑꓲ ꓡ ꓥꓳ ꓟꓯꓸ ꓠꓬ ꓠꓬꓲ ꓗꓪ ꓪꓽ ꓜꓱꓽ ꓡꓰ ꓢꓴ ꓔꓯ ꓖꓴ ꓞꓳ ꓘꓹ ꓓꓽ ꓟ ꓕꓽ ꓥꓳ ꓪꓽ ꓜꓱꓽ ꓐꓯˍ ꓟ ꓪꓽ ꓚꓲ ꓗꓪ ꓔꓯ ꓢꓲ ꓠꓲ ꓪꓽ ꓥ ꓠꓴꓽ ꓟꓯꓼ ꓙ ꓟ ꓔꓶ ꓗꓪ ꓔꓶ ꓔ ꓢꓲ ꓠꓲ ꓪꓴꓸ ꓗꓪ ꓡꓲ ꓘꓳꓼ ꓔꓯ ꓗꓷ ꓪ꓿ ꓡꓲ ꓘꓳꓼ ꓔꓬ ꓥꓳ ꓥ ꓡꓯ꓿ ꓪꓴꓸ ꓐꓯ ꓠꓲ ꓪꓴꓸ ꓗꓪ ꓡꓲ ꓘꓳꓼ ꓔꓬ ꓗꓷ ꓕꓽ ꓡꓰ ꓮ ꓡꓲ ꓬꓰ ꓪ꓿ ꓪꓴꓸ ꓗꓪ ꓡꓲ ꓘꓳꓼ ꓔꓯ ꓗꓷ ꓟꓯꓸ ꓠꓬ ꓥꓪ ꓠꓴꓽ ꓢꓲ ꓒꓽ ꓓꓽ ꓟ ꓜꓳꓽ ꓓꓴ ꓜꓳꓽ ꓢꓯꓸ ꓐꓴ ꓔꓯ ꓠꓬꓲꓸ ꓚꓳ ꓬꓯꓼ ꓡ ꓟ ꓟꓯꓼ ꓒ ꓐꓴ ꓠꓲ ꓐꓶ ꓢꓰꓽ ꓟꓽ ꓖꓴ ꓠꓬꓲ ꓥꓪ ꓠꓴꓽ ꓔꓯ ꓠꓬ ꓝꓮꓲ ꓕꓲ ꓗꓪ ꓠꓬꓲꓸ ꓚꓳ ꓠꓲꓹ ꓪꓽ ꓢꓲ ꓒꓽ ꓐꓴ ꓠꓲ ꓐꓯ ꓩꓴ ꓡ ꓟ ꓠꓬ ꓠꓴ ꓪꓽ ꓕꓯ ꓟꓵꓽ ꓗꓪ ꓧꓶꓸ ꓕꓯ ꓡꓰ ꓙꓰ ꓢꓴ ꓟ ꓠꓬ ꓗ ꓑꓳꓸ ꓓꓯꓼ ꓡ ꓠꓲꓹ ꓫꓵ ꓠꓬ ꓓꓯꓼ ꓡ ꓓꓯꓼ ꓡ ꓠꓲꓹ ꓟꓽ ꓫꓵ ꓟ ꓠꓬ ꓕꓯ ꓟꓵꓽ ꓗꓪ ꓔꓯ ꓕꓯ ꓟꓵꓽ ꓗꓪ ꓔꓬ ꓦꓬꓼ ꓔꓯ ꓦꓬꓼ ꓐꓯ ꓟ ꓪꓴꓸ ꓠꓬꓲ ꓥꓪ ꓡꓰ ꓕꓯ ꓟꓵꓽ ꓗꓪ ꓔꓯ ꓔꓲ ꓫꓵꓽ ꓥ ꓪ꓿ ꓪꓴꓸ ꓟ ꓠꓬ 1974 ꓘꓳꓼ 5 ꓦ ꓗꓪ ꓙꓳ ꓥ ꓔꓯ ꓔꓲ ꓓꓳ ꓡ ꓝꓲˍ ꓟ ꓥ ꓪ꓿ ꓪꓴꓸ ꓗꓪ ꓙꓳ ꓠꓲ ꓪꓴꓸ ꓗꓪ ꓟꓯꓼ ꓬꓰˍ ꓟ ꓗꓪ ꓙꓳ ꓓꓳ ꓡ ꓪ꓿ ꓓꓳ ꓡ ꓪ꓿ ꓓꓳ ꓡ ꓪ꓿ ꓪꓴꓸ ꓗꓪ ꓙꓳ ꓡꓰ ꓪꓴꓸ ꓗꓪ ꓙꓳ ꓠꓲ ꓕꓯ ꓟꓵꓽ ꓗꓪ ꓕꓳ ꓗꓪ ꓔꓯ ꓟꓯꓼ ꓠꓬ ꓪꓴꓸ ꓔꓲ ꓘꓳ ꓟ ꓡꓰ ꓟꓸ ꓒ ꓣꓳ ꓫꓳ ꓐꓴ ꓟꓸ ꓒ ꓣꓳ ꓐꓲ ꓐꓴ ꓟꓸ ꓒ ꓙꓽ ꓠꓲꓽ ꓐꓴ ꓐꓹ ꓐꓲ ꓐꓴ ꓕꓯ ꓟꓵꓽ ꓗꓪ ꓡ ꓖꓶ ꓢꓲ ꓠꓲ ꓥ ꓠꓴ ꓮꓽ ꓙꓵ ꓢꓴ ꓡꓰ ꓟꓳꓻ ꓡꓯꓽ ꓘꓳ ꓝꓲ ꓗꓪ ꓙꓳ ꓡꓰ ꓪꓴ-ꓢ ꓟꓲꓽ ꓬꓲ ꓪꓴꓸ ꓔꓴ ꓣꓳ ꓪꓴꓸ ꓔꓴ ꓣꓳ ꓡꓰ ꓡꓯꓽ ꓘꓳ ꓪꓴ-ꓢ ꓟꓲꓽ ꓬꓲ ꓪꓴꓸ ꓔꓴ ꓣꓳ꓿ ꓮꓽ ꓘꓶꓸ ꓜꓳꓽ ꓪ꓿ ꓖꓳ ꓕꓽ ꓠꓬ ꓟꓸ ꓟꓲ ꓥ ꓟꓲ ꓔꓲ ꓗꓪ ꓠꓬꓲ ꓠꓽ ꓟꓸ ꓟꓲ ꓢꓳ ꓖꓶ ꓟꓯꓸ ꓠꓬ ꓠꓬꓲ ꓠꓽ ꓟ ꓘꓴ ꓜꓲ ꓞꓳ ꓗꓪ ꓪꓽ ꓜꓲ ꓗꓪ ꓟꓸ ꓟꓲ ꓟꓸ ꓙꓰ꓿ ꓠꓬꓲ ꓠꓽ ꓟ ꓟꓸ ꓟꓲ ꓢꓳ ꓟꓯꓸ ꓠꓬ ꓠꓬꓲ ꓠꓽ ꓟ ꓟꓸ ꓟꓲ ꓟꓸ ꓟꓲ ꓟꓸ ꓟꓲ ꓢꓳ ꓙꓰ ꓕꓱ ꓡꓱ ꓬꓰ ꓢꓲ ꓠꓲ ꓕꓲ ꓘꓳꓼ ꓟ ꓘꓴꓽ ꓠꓯꓸꓼ ꓗꓪ ꓦ ꓐ ꓥꓪꓽ ꓟ ꓕꓲ ꓢꓳ ꓢꓲ ꓠꓲ ꓥꓪꓽ ꓟ ꓕꓲ ꓐꓶꓽ ꓟ ꓡꓰ ꓗꓳꓸ ꓑꓳꓸ ꓟꓸ ꓚꓳ ꓟꓸ ꓚꓳ ꓘꓴ ꓜꓲ ꓞꓳ ꓗꓪ ꓪꓴꓸ ꓡꓰ ꓟꓸ ꓙꓰ ꓟ ꓥ ꓪ꓿ ꓖꓳ ꓗꓪ ꓚꓳ ꓠꓬ ꓬꓲ ꓪꓴꓸ ꓠꓬ ꓟꓸ ꓒ ꓣꓳ ꓫꓳꓸ ꓟꓳ꓾ ꓟꓸ ꓒ ꓣꓳ ꓐꓰ꓾ ꓟꓸ ꓒ ꓙꓽ ꓠꓲꓽ꓾ ꓟꓸ ꓒ ꓐꓹ ꓐꓰ ꓥ ꓠꓴꓽ ꓠꓬꓲ ꓗꓪ ꓢꓸ ꓟꓶ ꓗꓪ ꓙꓰ ꓥꓳ ꓟ ꓠꓬ ꓢꓸ ꓟꓶ ꓗꓪ ꓦ ꓡꓱ ꓢꓴ ꓬꓲ ꓪꓴꓸ ꓕꓲ ꓦꓲ ꓟ ꓠꓬ ꓮ ꓗꓪ ꓮ ꓪꓴꓽ ꓟꓲ ꓗꓴꓽ ꓐꓯˍ ꓟ ꓕꓲ ꓦꓲ ꓟ ꓦ ꓡꓱ ꓡ ꓪ꓿ ꓪꓴꓸ ꓟ ꓠꓬ 1975 ꓘꓳꓼ ꓕꓲ ꓘꓳꓼ ꓟ ꓥ ꓪ꓿ ꓧꓶꓽ ꓒ ꓥ ꓟꓲ ꓠꓬꓲꓽ ꓦꓲ ꓦ ꓡꓱ ꓡ ꓪ꓿ ꓪ ꓕꓽ ꓠꓬ ꓥ ꓠꓴꓽ ꓠꓬ ꓡꓯꓼ ꓫꓵ ꓬꓲꓼ ꓡ ꓢꓲ ꓠꓲ ꓟꓸ ꓟꓲ ꓟ ꓢꓳ꓿ ꓪ ꓕꓽ ꓠꓬ ꓡ ꓟꓲ ꓕꓲ ꓡꓰ ꓢꓳ ꓐꓯ ꓠꓬ ꓕꓲ ꓧꓪꓹ ꓧꓪ ꓠꓬꓲ ꓠꓽ ꓗꓹ ꓢꓳ ꓔꓲ ꓬꓰ ꓕꓲ ꓧꓪꓹ ꓓꓰ꓿ ꓖꓳ ꓡꓱ ꓥ ꓟꓲ ꓕꓲ ꓧꓪꓹ ꓧꓪ ꓠꓽ ꓚꓬ ꓖꓴ ꓗꓪ ꓕꓲ ꓦꓬꓼ ꓠꓬꓲ ꓦꓬꓼ ꓔ ꓪꓳꓸ ꓫꓵꓽ ꓙꓳ꓿ ꓡꓲ ꓛꓲ ꓟꓲ ꓗꓪ ꓚꓬ ꓖꓴ ꓫꓱꓽ ꓪꓳꓸ ꓫꓵꓽ ꓙꓳ꓿ ꓟꓳꓻ ꓓꓳ ꓚꓬ ꓖꓴ ꓟꓽ ꓙꓳ ꓟꓽ ꓥ꓿ ꓚꓬ ꓖꓴ ꓫꓱꓽ ꓟ ꓓꓰꓽ ꓟꓬꓽ ꓥ꓿ ꓖꓳ ꓟ ꓪꓴꓸ ꓠꓬꓲ ꓪꓴꓸ ꓥ ꓟꓲ ꓔ ꓐꓳ ꓮ ꓒꓶꓸ ꓟꓶ ꓑꓳꓸ ꓛꓱꓽ ꓗꓪ ꓟꓲ ꓑꓳꓸ ꓗꓪ ꓦ ꓡꓱ ꓡ ꓢꓴ ꓕꓲ ꓦꓲ ꓙꓳ ꓡꓰ ꓪ꓿ ꓪꓴꓸ ꓗꓪ ꓠꓬ ꓐꓬꓽ ꓒ ꓮꓽ ꓢꓲ ꓗꓳ ꓫꓵꓽ ꓐꓯ ꓟ ꓕꓲ ꓦꓲ ꓦ ꓡꓱ ꓡ ꓪ꓿ ꓖꓳ ꓗꓪ ꓠꓬ ꓪꓴꓸ ꓗꓪ ꓥ ꓟꓲ 1975 ꓘꓳꓼ ꓟ ꓘꓴ ꓠꓯꓸ ꓗꓪ ꓦ ꓡꓱ ꓡ ꓫꓵꓽ ꓥ ꓪ꓿ ꓖꓳ ꓕꓽ ꓠꓬ ꓗꓪ ꓑꓮꓲ ꓳ ꓗꓪ ꓟꓶ ꓑꓳꓸ ꓑꓮꓲ ꓳ ꓗꓪ ꓟꓸ ꓒ ꓥ ꓠꓴꓽ ꓖꓳ ꓗꓪ ꓙꓰ ꓗꓷ ꓠꓬ ꓦ ꓡꓱ ꓡ ꓢꓴ ꓗꓪ ꓮꓽ ꓐꓳ ꓐꓯ ꓟ ꓧꓶꓽ ꓒ ꓮꓽ ꓐꓳ ꓕꓲ ꓦꓲ ꓦ ꓡꓱ ꓡ ꓪ꓿ ꓖꓳ ꓕꓯ ꓪꓴꓸ ꓗꓪ ꓥ ꓟꓲ ꓟꓸ ꓟꓲ ꓟꓸ ꓖꓶ ꓕꓲ ꓡꓰ ꓕꓲ ꓠꓽ ꓔꓯ ꓔꓲ ꓢꓲ ꓟꓸ ꓟꓲ ꓟꓸ ꓖꓶ ꓪ꓿ ꓖꓳ ꓡꓱ ꓠꓬꓲ ꓪ ꓮꓽ ꓘꓶꓸ ꓗꓹ ꓛꓲ ꓠꓲꓹ ꓟ ꓢ ꓡꓰ ꓪ꓿ ꓖꓳ ꓟ ꓪꓴꓸ ꓠꓬꓲ ꓥ ꓠꓴꓽ ꓮꓽ ꓘꓶꓸ ꓕꓲ ꓠꓲꓹ ꓘꓪ ꓫꓵ ꓔꓯ ꓝꓮꓲ ꓡꓰ ꓳ ꓐꓯ ꓗꓳ ꓐꓳ ꓑꓶꓸ ꓝꓸ ꓡꓰ ꓮ ꓠꓬ ꓫꓵꓽ ꓪꓴ-ꓢ ꓟꓲꓽ ꓗꓪ ꓮ ꓡꓲ ꓬꓰ ꓗꓷ ꓪ꓿ ꓪ ꓕꓽ ꓠꓬ ꓕꓲ ꓗꓪ ꓟꓸ ꓟꓲ ꓠꓬꓲꓽ ꓠꓽ ꓞꓳ ꓖꓶ ꓕꓲ ꓧꓪꓹ ꓠꓬꓲ ꓗꓪ ꓪꓽ ꓜꓱꓽ ꓗꓪ ꓓꓯ ꓣꓳ ꓪꓽ ꓚꓲ ꓛꓱꓽ ꓦꓴ ꓗꓪ ꓑꓰ ꓕꓽ ꓠꓬ ꓪꓴꓸ ꓗꓪ ꓐꓬꓽ ꓒ ꓕꓲ ꓦꓲ ꓔꓯ ꓟꓸ ꓟꓲ ꓟꓸ ꓖꓶ ꓪ꓿ ꓪꓴꓸ ꓗꓪ ꓥ ꓟꓲ ꓚꓬꓼ ꓡꓳꓹ ꓒ ꓐꓯ ꓟ ꓐꓬꓽ ꓒ ꓕꓲ ꓦꓲ ꓦ ꓡꓱ ꓡ ꓪ꓿ ꓖꓳ ꓗꓪ ꓠꓬ ꓟꓲ ꓥ ꓟꓲ ꓥ ꓠꓴꓽ ꓠꓬ ꓕꓲ ꓠꓽ ꓔꓯ ꓢꓲ ꓟꓴꓽ ꓖꓪ ꓟꓸ ꓔꓲ ꓗꓷ ꓪ꓿ ꓕꓳ ꓶ ꓔꓳ ꓗꓷ ꓟꓸ ꓖꓶ ꓔꓯ ꓫꓵꓽ ꓤ ꓬꓲ ꓪꓽ ꓡ ꓘꓶꓸ ꓡꓲ ꓢꓴ ꓕꓳ ꓶ ꓙꓳ ꓥ ꓐꓯ ꓕꓽ ꓠꓽ ꓮ ꓡꓲ ꓪꓽ ꓠꓽ ꓮꓽ ꓘꓶꓸ ꓒꓲꓸ ꓩꓴ ꓡꓰ ꓢꓲ ꓠꓲ ꓮꓽ ꓘꓶꓸ ꓓꓵꓽ ꓙꓽ ꓟꓶ ꓡꓰ ꓢꓲ ꓡꓯꓼ ꓫꓵ ꓮꓽ ꓘꓶꓸ ꓔꓲ ꓟꓸ ꓟꓲ ꓟ ꓮꓽ ꓘꓶꓸ ꓢꓳ ꓡ ꓥ꓿ ꓖꓳ ꓕꓯ ꓡꓲ ꓢꓴ ꓥꓳ ꓡꓲ ꓢꓴ ꓮ ꓡꓲ ꓐꓯ ꓥ ꓡꓲ ꓢꓴ ꓕꓳ ꓶ ꓙꓳ ꓫꓵꓽ ꓡꓰ ꓟꓽ ꓚꓬꓹ ꓪ ꓢꓲ ꓥꓳ ꓢꓯꓸ ꓥꓳ ꓟꓲ ꓢꓷꓸ ꓡꓯꓼ ꓪ ꓡꓲ ꓢꓴ ꓕꓳ ꓶ ꓙꓳ ꓫꓵꓽ ꓟꓽ ꓮ ꓐꓯ ꓠꓲ ꓕꓲ ꓘꓶꓽ ꓤ ꓬꓲ ꓐꓶ ꓠ ꓠꓬꓲ ꓠꓲꓹ ꓫꓵ ꓠꓴ ꓠꓲ ꓟꓸ ꓒ ꓬꓳ-ꓫꓴ ꓟꓳꓽ ꓐꓴ ꓟꓶ ꓙꓬ ꓠꓴ ꓪꓽ ꓡꓺꓳ ꓫꓬꓼ ꓐꓷ ꓪꓴꓸ ꓐꓯ ꓥꓳ ꓟꓲ ꓪꓴꓸ ꓡꓰ ꓗꓹ ꓬꓰ ꓥ꓿ ꓬꓲ ꓗꓷ ꓛꓬ ꓥꓪ ꓡꓲ ꓘꓳꓼ ꓙꓳ꓿ ꓟꓸ ꓒ ꓟꓳꓸ ꓢꓴ ꓐꓴ ꓕꓲ ꓦꓲ ꓟꓶ ꓙꓬ ꓡꓲ ꓘꓳꓼ ꓛꓲ ꓕꓶꓻ ꓠ ꓡꓺꓳ ꓫꓬꓼ ꓠꓯ ꓥꓳ꓿ ꓥꓪ ꓠꓬ 1971 ꓘꓳꓼ ꓟ ꓕꓲ ꓠꓬꓲ ꓟ ꓕꓯ ꓟꓵꓽ ꓗꓪ ꓑꓲ ꓡꓳ꓿ ꓬꓲ ꓪꓽ ꓠꓬ 1974 ꓘꓳꓼ ꓟ ꓕꓯ ꓟꓵꓽ ꓗꓪ ꓑꓲ ꓡꓳ꓿ ꓮ ꓡ ꓡꓲ ꓘꓳꓼ ꓗꓷ ꓡꓯꓽ ꓘꓳ꓿ ꓡꓲ ꓘꓳꓼ ꓛꓲ ꓗꓷ ꓡ ꓗꓷ ꓡꓯꓽ ꓘꓳ ꓐꓴ꓿ ꓡꓲ ꓘꓳꓼ ꓗꓷ ꓡꓯꓽ ꓘꓳ꓿ ꓪꓴ-ꓢ ꓟꓲꓽ ꓖ ꓑꓯꓸ ꓫꓵꓽ ꓕꓱ ꓡꓱ ꓬꓰ ꓪꓽ ꓬꓰ ꓐꓴ ꓐꓯ ꓝꓮꓲ ꓝꓸ ꓢꓲ ꓮ ꓡꓲ ꓫꓵꓽ ꓓꓴꓽ ꓙꓽ ꓟꓶ ꓓꓴ ꓡꓰ ꓮ ꓡꓲ ꓫꓵꓽ ꓔꓳꓹ ꓜꓳꓽ ꓗꓷ ꓫꓵꓽ ꓙꓳ꓿ ꓮ ꓕꓽ ꓠꓬ ꓘꓴ ꓜꓲ ꓞꓳ ꓗꓪ ꓥ ꓟꓲ ꓡꓯꓼ ꓫꓵ ꓘꓴ ꓜꓲ ꓞꓳ ꓗꓪ ꓟꓸ ꓟꓲ ꓟꓸ ꓙꓰ ꓕꓯ ꓕꓲ ꓗꓹ ꓘꓹ ꓗꓪ ꓠꓬ ꓡꓲ ꓬꓰ ꓐꓯ ꓠꓬ ꓓꓴꓽ ꓙꓽ ꓟꓶ ꓓꓴ ꓡꓯ ꓓꓴꓽ ꓙꓽ ꓟꓶ ꓓꓴ ꓕꓲ ꓦꓲ ꓦ ꓡꓱ ꓡ ꓥꓳ ꓐꓯ ꓠꓬ ꓬꓲ ꓐꓹ ꓐ ꓬꓲ ꓟꓹ ꓟ ꓬꓲ ꓫꓵꓽ ꓬꓲ ꓧꓪ ꓮ ꓐ ꓪꓴꓽ ꓐꓴ ꓕꓲ ꓐꓴ ꓟ ꓒꓬꓼ ꓥ ꓠꓴ ꓔꓯ ꓦꓶꓻ ꓔꓲ꓿ ꓮ ꓡꓲ ꓐꓯ ꓓꓴ ꓥ ꓠꓲꓹ ꓢꓲ ꓡꓳ ꓫꓬ ꓠꓯ ꓥ ꓡꓰ ꓫꓵꓽ ꓤ ꓧꓪ ꓤ ꓟ꓿ ꓫꓵꓽ ꓤ ꓧꓪ ꓟ ꓠꓲꓹ ꓢꓲ ꓡ꓿ ꓮ ꓡꓲ ꓥ ꓐꓯ ꓠꓬ ꓕꓱ ꓥ ꓠꓴ ꓠꓲ ꓥ ꓠꓴ ꓕꓲ ꓦꓲ ꓟ ꓔꓯ ꓕꓲ ꓪꓽ ꓟ ꓔꓯ ꓠꓬ ꓕꓲ ꓦꓲ ꓟ ꓔꓯ ꓠꓴ ꓠꓲ ꓥ ꓗꓷ ꓪꓽ ꓘꓴ ꓗꓷ ꓥꓪ ꓠꓬꓲ ꓕꓲ ꓧꓪ ꓠꓬꓲ ꓥ ꓠꓴ ꓔꓯ ꓔ ꓔꓯ ꓟ ꓓ ꓠꓴ ꓪꓽ ꓗꓪ ꓙꓰ ꓗꓪ ꓧꓳꓽ ꓔꓯ ꓙꓰ꓿ ꓕꓱ ꓦ ꓡꓱ ꓡ ꓢꓴ ꓔꓯ ꓡꓰ ꓐꓯ ꓪ꓿ ꓦ ꓡꓱ ꓡ ꓢꓴ ꓧꓳꓽ ꓔꓯ ꓙꓰ ꓕꓲ ꓡꓰ ꓐꓯ ꓪ꓿ ꓪꓴꓸ ꓡꓰ ꓠꓬ ꓪꓴꓸ ꓡꓰ ꓥ ꓟꓲ ꓥ ꓠꓴ ꓬꓲ ꓪꓽ ꓔꓯ ꓡꓰ ꓐꓯ ꓖꓶ ꓥ ꓐꓯ ꓠꓯ ꓟꓽ ꓛꓲ ꓧꓳꓽ ꓔꓯ ꓙꓰ ꓠꓹ ꓟꓽ ꓛꓲ ꓗꓷ ꓠꓴ ꓪꓽ ꓔꓯ ꓔꓲ ꓗꓪ ꓠꓴ ꓬꓲ ꓪꓽ ꓠꓬ ꓪꓴ-ꓢ ꓦ ꓡꓱ ꓬꓰ ꓐꓯ ꓔꓲ ꓖ ꓗꓷ ꓠꓲꓽ ꓔꓯ ꓟꓽ ꓓꓵꓽ ꓐꓯ ꓔꓲ ꓖ ꓠꓴ ꓪꓽ ꓐꓰ ꓛꓴꓽ ꓙꓳ ꓡꓯꓽ ꓘꓳ ꓢꓴ ꓟꓽ ꓥ꓾ ꓐꓱ ꓡꓯꓽ ꓘꓳ ꓢꓴ ꓟꓽ ꓥ꓾ ꓔ ꓔꓬ ꓠꓹ ꓥ꓾ ꓪ ꓔ ꓔꓬ ꓠꓹ ꓥ꓾ ꓮ ꓪꓯꓼ ꓢꓰꓽ ꓤ ꓮ ꓖ ꓢꓰꓽ ꓤ ꓬꓲ ꓔ ꓧꓳꓽ ꓤ ꓠꓹ ꓥ꓿ ꓮ ꓫꓵ ꓐꓯ ꓧꓳ ꓓꓴ ꓟꓽ ꓙꓳ ꓗꓷ ꓣꓱꓽ ꓙ ꓡꓯꓽ ꓘꓳ ꓠꓹ ꓥ꓾ ꓕꓱ ꓡꓱ ꓗꓳꓸ ꓐꓳ ꓔ ꓐꓳ ꓔꓱꓹ ꓠꓬꓲ ꓧꓳꓽ ꓠꓹ ꓥ꓿ ꓠꓴ ꓮꓽ ꓐꓽ ꓟ ꓔꓯ ꓖꓶ ꓠꓲ ꓟꓽ ꓠꓲꓹ ꓔꓽ ꓠꓲꓹ ꓠꓵ ꓟꓽ ꓐꓯ꓿ ꓮꓽ ꓐꓽ ꓟ ꓔꓯ ꓠꓲꓹ ꓠꓵ ꓠ ꓗꓹ ꓥ꓿ ꓮꓽ ꓐꓽ ꓟ ꓔꓯ ꓧꓪ ꓡꓯꓽ ꓧꓪ ꓦ ꓡꓱ ꓢꓴ ꓪꓽ ꓗꓪ ꓠꓲꓽ ꓔꓲ ꓢꓲ ꓠꓲꓽ ꓔꓲ ꓢꓲ ꓔꓲ ꓟꓽ ꓛꓲ ꓠꓬ ꓡꓯꓽ ꓧꓪ ꓪꓴ-ꓢ ꓔꓯ ꓦ ꓡꓱ ꓢꓴ ꓪꓽ ꓗꓪ ꓮꓽ ꓐꓽ ꓟ ꓔꓯ ꓧꓹ ꓧꓶꓸ ꓣꓱꓽ ꓙ ꓘꓴ ꓥ꓿ ꓕꓱ ꓡꓱ ꓐꓯ ꓕꓽ ꓡꓰ ꓬꓲ ꓐꓹ ꓐ ꓬꓲ ꓟ ꓐꓴ ꓮ ꓔꓲ ꓠ ꓠꓹ ꓗꓴ ꓡ ꓪ꓿ ꓮ ꓐꓯ ꓠꓲ ꓪꓴꓸ ꓡꓰ ꓬꓲ ꓪꓽ ꓖꓶ ꓪꓴꓸ ꓕꓽ ꓠꓲ ꓬꓲ ꓪꓽ ꓙꓽ ꓜꓲꓼ ꓣꓱꓽ ꓫꓬ ꓠꓯ ꓥꓳ ꓡꓰ꓿ ꓪꓴꓸ ꓕꓽ ꓙꓽ ꓜꓲꓼ ꓡꓰ ꓥ꓿ ꓪꓴꓸ ꓕꓽ ꓠꓬ ꓗꓪ ꓧꓪꓰ ꓥꓳ ꓗꓪ ꓟꓸ ꓟꓲ ꓟꓸ ꓟ ꓕꓲ ꓧꓪ ꓟ ꓧꓪ ꓗꓪ ꓕꓲ ꓘꓳꓽ ꓟ ꓧꓪ ꓧꓪꓰ ꓥꓳ ꓗꓪ ꓦ ꓡꓱ ꓢꓴ ꓥꓪ ꓦꓲ ꓦ ꓡꓱ ꓡ ꓟꓯꓸ ꓠꓬ ꓪꓴꓸ ꓗꓪ ꓚꓬꓸ ꓞꓲ ꓗꓪ ꓟ ꓞꓳ ꓪꓴꓽ ꓟ ꓐꓯ ꓢꓯꓼ ꓟ ꓠꓲ ꓪꓴꓸ ꓗꓪ ꓢꓲꓽ ꓒ ꓓꓽ ꓟ ꓔꓯ ꓗꓪ ꓗꓳꓹ ꓐꓴ ꓢꓲ ꓠꓲ ꓢꓲꓽ ꓒ ꓓꓽ ꓟ ꓠꓲ ꓠꓴ ꓪꓽ ꓔꓯ ꓗꓷ ꓠ ꓠꓬꓲ ꓡ ꓠꓴ ꓔꓯ ꓗꓷ ꓘꓴ ꓡ ꓪ꓿ ꓮ ꓕꓯ ꓕꓲ ꓧꓪꓹ ꓘꓴ ꓡ ꓥꓳ ꓐꓯ ꓠꓬ ꓥꓪ ꓠꓴꓽ ꓠꓬ ꓦ ꓡꓱ ꓢꓴ ꓮ ꓟꓶ ꓪꓴ-ꓢ ꓦ ꓡꓱ ꓗꓷ ꓪꓽ ꓔꓯ ꓥ ꓜꓲꓽ ꓑꓲꓹ ꓑꓲꓹ ꓟꓽ ꓥ꓿ ꓬꓲ ꓪꓽ ꓠꓬ ꓠꓲꓽ ꓦꓲ ꓦ ꓡꓱ ꓝꓲˍ ꓥ ꓟꓲ ꓬꓲ ꓪꓽ ꓦ ꓡꓱ ꓠꓲꓹ ꓫꓵˍ ꓥꓪ ꓠꓴꓽ ꓠꓬ ꓕꓱ ꓡꓱ ꓟꓸ ꓟꓲ ꓟꓸ ꓖꓶ ꓢꓲ ꓪꓽ ꓘꓴ ꓖꓶˍ ꓥ꓿ ꓕꓱ ꓡꓱ ꓐꓯ ꓥꓳ ꓐꓯ ꓠꓬ ꓪꓴꓸ ꓕꓯ ꓢꓲꓽ ꓒ ꓐꓴ ꓠꓲ ꓪꓽ ꓗꓪ ꓟꓽ ꓦ ꓡꓱ ꓢꓴ ꓪꓽ ꓐꓯ ꓢꓯꓼ ꓟ ꓔꓯ ꓠ ꓠꓬꓲ ꓬꓰ ꓕꓱ ꓟ ꓬꓲ ꓦ ꓡꓱ ꓙꓳ ꓫꓵꓽ ꓥ꓿ ꓪꓴꓸ ꓡꓰ ꓥ ꓟꓲ ꓠꓴ ꓪꓽ ꓶꓻ ꓫꓵꓽ ꓘꓴꓽ ꓡ ꓪ꓿ ꓬꓲ ꓔꓯ ꓖ ꓖ ꓒꓴ ꓠ ꓗꓹ ꓡꓳ ꓫꓵꓽ ꓝꓴꓲ ꓮꓸ ꓫꓵ ꓙꓳ꓾ ꓝꓴꓲ ꓮꓸ ꓫꓵ ꓙꓳ ꓐꓯ ꓠ ꓠꓬꓲ ꓡꓳ꓿ ꓐꓯ ꓠ ꓠꓬꓲ ꓕꓽ ꓠꓴ ꓪꓽ ꓠꓸ ꓫꓵ ꓐꓯ ꓓꓴ ꓟꓽ ꓙꓳ꓾ ꓐꓯ ꓓꓴ ꓟꓽ ꓙꓳ꓿ ꓔꓲ ꓫꓵꓽ ꓘꓴꓽ ꓗꓷ ꓠꓬꓲ ꓫꓵꓽ ꓘꓴꓽ ꓗꓷ ꓐꓯ ꓠꓹ ꓟꓽ ꓙꓳ꓿ ꓥ ꓠꓴꓽ ꓖꓶ ꓦ ꓡꓱ ꓢꓴ ꓥ ꓠꓴꓽ ꓚ ꓦ ꓠꓴꓽ ꓠꓬ ꓦ ꓡꓱ ꓟ ꓐꓴ ꓠꓬꓲ ꓥ ꓠꓴꓽ ꓠꓬ ꓔꓽ ꓔꓯꓹ ꓡꓰ ꓐꓱ ꓫꓵꓽ ꓥ꓿ ꓔꓲ ꓐꓯ ꓕꓽ ꓡꓰ ꓢꓲꓽ ꓒ ꓐꓴ ꓠꓬꓲ ꓠꓴ ꓔꓲ ꓡꓰ ꓐꓯ ꓟꓽ ꓓ꓿ ꓕꓱ ꓥ ꓠꓴꓽ ꓐꓶ ꓬꓰ ꓢ ꓟ ꓕꓲ ꓞꓲꓽ ꓟ ꓖꓶ ꓠꓲ ꓦ ꓡꓱ ꓢꓴ ꓙꓳ ꓥꓳ꓿ ꓔ ꓘꓳ ꓔꓯꓹ ꓥꓳ꓿ ꓥ ꓠꓴꓽ ꓡꓰ ꓟꓽ ꓐꓯ ꓧꓳ꓿ ꓠꓴ ꓪꓽ ꓔꓲ ꓡꓰ ꓬꓰ ꓟ ꓠꓬ ꓬꓲ ꓖ ꓟꓽ ꓥ꓿ ꓔ ꓐꓯ ꓡꓯꓽ ꓘꓳ ꓐꓯ ꓢꓲ ꓠꓲ ꓢꓲ ꓒ ꓐꓴ ꓠꓲ ꓬꓲ ꓡ ꓝꓲ ꓪ꓾ ꓔ ꓧꓳ ꓬꓲ ꓡ ꓝꓲ ꓪ꓿ ꓗꓸ ꓠꓯꓸ ꓦ ꓟ ꓠꓬꓲ ꓟ ꓛꓲ ꓔꓯ ꓕꓽ ꓥ ꓟꓲ ꓕꓲ ꓧꓪ ꓔꓲ ꓗꓳꓹ ꓧꓳ ꓡ꓿ ꓢꓲ ꓒ ꓔꓯ ꓪ ꓠꓬꓲ ꓧꓪ ꓑꓰ ꓤ ꓡꓰ ꓖꓳ ꓐꓯ ꓢꓲ ꓒ ꓐꓴ ꓠꓲ ꓐꓯꓳ꓿ ꓠꓴ ꓪꓽ ꓔꓲ ꓕꓲ ꓧꓪ ꓔꓲ ꓡꓰ ꓬꓰ ꓟ ꓪꓴꓸ ꓠꓬꓲ ꓥꓪ ꓠꓴꓽ ꓠꓬ ꓠꓴ ꓪꓽ ꓧꓶꓸ ꓕꓯ ꓶꓻ ꓕꓲ ꓧꓪ ꓠꓴ ꓪꓽ ꓔꓲ ꓡꓰ ꓐꓯ ꓖꓳ ꓠꓴ ꓟꓽ ꓠ ꓠꓹ꓿ ꓠꓴ ꓪꓽ ꓠꓲꓹ ꓪꓽ ꓠꓲ ꓘꓴꓽ ꓗꓷ ꓫꓵꓽ꓾ ꓠꓴ ꓪꓽ ꓶ ꓦꓴ ꓤ ꓗꓷ ꓫꓵꓽ ꓮꓸ ꓫꓵ ꓟꓽ ꓙꓳ꓿ ꓖꓳ ꓠꓴ ꓪꓽ ꓠꓬ ꓞꓳ ꓔꓯ ꓠꓽ ꓞꓳ ꓖꓼ ꓓꓴ ꓕꓱ ꓟ ꓡꓰ ꓟꓽ ꓙꓳ꓿ ꓮꓸ ꓫꓵ ꓝꓴꓲ ꓙꓳˍ ꓥ꓾ ꓮꓸ ꓫꓵ ꓗꓪ ꓙꓲ ꓙꓳˍ ꓥ ꓐꓯ ꓢꓲ ꓠꓲ ꓬꓲ ꓪꓽ ꓗꓳꓹ ꓡ ꓢꓴ ꓕꓲ ꓐꓳ ꓟ ꓔꓯ ꓞꓳ ꓠꓹ ꓟ ꓐꓱ ꓶ ꓙꓽ ꓖꓶ ꓔꓳ꓿ ꓢꓲ ꓒ ꓐꓴ ꓠꓲ ꓐꓱ ꓜꓴꓽ ꓗꓪ ꓐꓱ ꓩꓴ ꓠꓹ ꓟ ꓐꓱ ꓶ ꓙꓽ ꓖꓶ ꓔ ꓡꓰ ꓪ ꓔꓯ ꓡꓰ ꓥꓪ ꓠꓴꓽ ꓠꓲ ꓕꓲ ꓧꓪ ꓔꓲ ꓢꓲ ꓒ ꓐꓴ ꓔꓯ ꓗꓪ ꓐꓯ ꓖꓶ꓿ ꓔꓲ ꓕꓲ ꓧꓪ ꓟ ꓠꓬꓲ ꓧꓪ ꓕꓲ ꓧꓪ ꓟ ꓠꓬ ꓖꓼ ꓖꓶ ꓖꓴ ꓐꓯ ꓠꓴ ꓬꓲ ꓪꓽ ꓔꓯ ꓐꓱ ꓓꓴꓽ ꓗꓪ ꓔꓽ ꓗꓷ ꓦꓲ ꓖꓼ ꓖꓶ ꓦꓲ ꓬꓲ ꓪꓽ ꓔꓯ ꓐꓱ ꓔꓲ ꓢꓲ ꓥꓪ ꓠꓴꓽ ꓬꓰ ꓖꓶ ꓠꓲ ꓦꓲ ꓘꓴꓽ ꓗꓪ ꓔꓯꓹ ꓟꓽ ꓧꓹ꓾ ꓥꓪ ꓠꓴꓽ ꓔꓯꓹ ꓟꓽ ꓙꓵ꓾ ꓥꓪ ꓠꓴꓽ ꓖꓶ ꓠꓲꓹ ꓟ ꓫꓸ ꓥ꓿ ꓖꓳ ꓠꓬꓲ ꓕꓲ ꓧꓪ ꓟ ꓠꓬ ꓖꓶ ꓙꓰ ꓢ ꓧꓪ ꓠꓬꓲ ꓧꓪ ꓕꓲ ꓧꓪ ꓟ ꓠꓬ ꓢ ꓧꓪ ꓕꓲ ꓧꓪ ꓔꓯ ꓬꓰ ꓡ ꓟ ꓠꓬ ꓐꓱ ꓛꓬ ꓥꓳ ꓔꓯ ꓐꓯ ꓪꓴꓽ ꓢꓲ ꓠꓲ ꓢꓲ ꓒ ꓐꓴ ꓔꓯ ꓓꓰꓽ ꓢꓲ ꓥꓪ ꓠꓴꓽ ꓠꓲ ꓓꓰꓽ ꓢꓲ ꓠꓲ ꓞꓳ ꓘꓹ ꓗꓪ ꓧꓳꓽ ꓬꓰ ꓪ ꓖꓳ ꓕꓽ ꓠꓬ ꓗꓸ ꓠꓯꓸ ꓠꓬ ꓪꓽ ꓗꓹ ꓫꓵꓹ ꓐꓯ ꓠꓽ ꓟꓽ ꓙꓳ꓿ ꓮ ꓟꓶ ꓠꓬ ꓦ ꓡꓱ ꓢꓴ ꓠꓬ ꓫꓵꓽ ꓞꓲ ꓦꓲ ꓙꓳ ꓡ ꓪ ꓗꓪ꓿ ꓪꓴꓸ ꓕꓲ ꓘꓹ ꓗꓪ ꓠꓯꓸ ꓥꓳ ꓡꓰ꓾ ꓪꓴꓸ ꓕꓲ ꓕꓯ ꓞꓲ ꓟ ꓗꓪ꓿ ꓖꓳ ꓡꓱ ꓠꓬ ꓦ ꓡꓱ ꓢꓴ ꓮ ꓟꓶ ꓮ ꓡꓲ ꓮꓽ ꓘꓶꓸ ꓔꓲ ꓡꓰ ꓟꓬꓽ ꓡ ꓢꓲ ꓠꓲ ꓕꓯ ꓟꓵꓽ ꓗꓪ ꓥ ꓟꓲ 46 ꓧꓳꓽ ꓑꓲ ꓬꓰ ꓕꓽ ꓡ ꓡꓰ ꓦ ꓡꓱ ꓢꓴ ꓐꓯˍ ꓟ ꓠꓬ ꓮ ꓟꓶ ꓮ ꓡꓲ ꓮ ꓗꓪ ꓛꓲ ꓑꓮꓲ ꓓꓽ ꓟ ꓬꓰ ꓠꓬꓲ ꓦ ꓢꓯꓼ ꓙꓳ ꓠꓬꓲ ꓮ ꓟꓶ ꓠꓽ ꓡꓰ ꓧꓪꓽ ꓗꓴ ꓓꓵꓽ ꓗꓪ ꓟꓲ ꓞꓳ ꓐꓳ ꓒꓬꓱ ꓡ ꓪ꓿ ꓮ ꓕꓽ ꓠꓬ ꓮ ꓟꓶ ꓠꓽ ꓡꓰ ꓦ ꓡꓱ ꓢꓴ ꓐꓴ ꓥ ꓟꓲ ꓡꓳꓼ ꓡꓰ ꓙꓳ ꓖꓴ ꓡꓰ ꓮ ꓟꓶ ꓠꓽ ꓡꓰ ꓟꓽ ꓥ꓿ ꓞꓳ ꓐꓳ ꓦꓲ ꓡꓰ ꓕꓲ ꓚ ꓠꓬꓲ ꓚ ꓢ ꓚ ꓦꓲ ꓫꓬꓹ ꓢꓴ ꓗꓷ ꓕꓲ ꓡꓽ ꓘꓶ ꓙꓳ ꓡ ꓪ꓿ ꓟꓽ ꓦ ꓡꓱ ꓢꓲ ꓓꓽ ꓠꓽ ꓪꓴꓸ ꓡꓰ ꓟꓽ ꓙꓳ ꓐ ꓮ ꓡꓲ ꓮ ꓡꓲ ꓔ꓿ ꓟꓽ ꓦ ꓡꓱ ꓞꓹ ꓫꓵꓸ ꓦꓬꓼ ꓓꓰꓽ ꓟꓽ ꓑꓬ ꓦꓬꓼ ꓪꓴꓸ ꓡꓯꓼ ꓓꓰ ꓟꓳꓻ ꓥꓳ ꓟꓲ ꓛꓬ ꓦꓬꓼ ꓓꓰꓽ ꓕꓱ ꓡꓱ ꓫꓵꓽ ꓥ꓿ ꓪꓴꓸ ꓔ ꓠꓽ ꓪꓴ-ꓢ ꓔꓯ ꓢꓷꓸ ꓡ ꓕꓽ ꓠꓲ ꓮꓸ ꓫꓵ ꓧꓪꓽ ꓗꓳ ꓓꓱꓽ ꓗꓪ ꓡꓰ ꓪꓴꓽ ꓡ꓾ ꓦ ꓠꓯꓸ ꓗꓪ ꓡꓰ ꓪꓴꓽ ꓡ꓿ ꓦ ꓠꓯꓸ ꓗꓪ ꓡꓰ ꓪꓴꓽ ꓡ꓿ ꓪꓽ ꓡꓰ ꓪꓽ ꓡꓯꓽ ꓘꓳ ꓗꓴ ꓪꓴꓽ ꓠꓬꓲ ꓧꓪꓽ ꓗꓳ ꓓꓱꓽ ꓗꓪ ꓟ ꓢꓷꓸ ꓠꓲꓹ ꓢꓳꓸ ꓢꓴ ꓥ ꓟꓲ ꓮ ꓟꓶ ꓮꓽ ꓡꓰ ꓙꓳꓽ ꓟꓸ ꓢꓴ ꓡꓰ ꓙꓳꓽ ꓟꓸ ꓟ ꓙꓳꓽ ꓟꓸ ꓒ ꓡꓰ ꓮꓽ ꓘꓶꓸ ꓙꓳ ꓡꓰ ꓠꓯ ꓞꓲꓼ ꓦꓲ ꓗꓪ ꓟꓲꓽ ꓬꓰ ꓢꓴ ꓡꓰ ꓮꓽ ꓘꓶꓸ ꓙꓳ ꓡ ꓪ꓿ ꓖꓳ ꓠꓬꓲ ꓦ ꓡꓱ ꓢꓴ ꓐꓴ ꓤ ꓠꓱ ꓐꓴ ꓟꓸ ꓟꓲ ꓡꓰ ꓢꓷ꓾ ꓟꓴꓽ ꓖꓪ ꓡꓰ ꓢꓷ꓾ ꓔꓯ ꓢꓴ ꓥꓳꓽ ꓟ ꓡꓰ ꓢꓷ꓾ ꓕꓳ ꓶ ꓡꓰ ꓮꓽ ꓟꓴ ꓟꓴ ꓢꓳ ꓧꓪ ꓡꓰ ꓕꓽ ꓡꓰ ꓪꓽ ꓡꓰ ꓪꓴꓸ ꓡꓰ ꓢꓲ ꓒꓽ ꓟꓲꓽ ꓬꓰ ꓢꓴ ꓟꓬꓽ ꓟꓯꓹ ꓙꓰ ꓪ꓿ ꓖꓳ ꓡꓱ ꓠꓬꓲ ꓮ ꓟꓶ ꓣꓳ ꓕꓯ ꓟꓵꓽ ꓗꓪ ꓠꓬ ꓟꓶ ꓮꓽ ꓘꓶꓸ ꓪꓴꓽ ꓡ ꓟꓴ ꓡ ꓔꓬꓳ꓿ ꓖꓳ ꓟ ꓪꓴꓸ ꓠꓬꓲ ꓥꓪ ꓟꓲ ꓕꓯ ꓟꓵꓽ ꓗꓪ ꓪꓴ-ꓢ ꓟꓲꓽ ꓬꓰ ꓟ 46 ꓘꓳꓼ ꓙꓳ ꓡꓰ ꓪ꓿ ꓗꓹ ꓐꓯ ꓟ ꓠꓬ ꓥꓪ ꓠꓬꓲ ꓗꓪ ꓕ ꓥꓳ ꓪꓽ ꓜꓱꓽ ꓗꓪ ꓔꓯꓹ ꓢꓲ ꓠꓲ ꓟꓯꓼ ꓠꓴ ꓥꓪ ꓟꓯꓼ ꓙꓬ ꓗꓪ ꓔꓯꓹ ꓟ ꓡꓲ ꓘꓳꓽ ꓔꓯ ꓢꓪꓸ ꓟ ꓠꓬ ꓟ ꓠꓬ 50 ꓘꓳꓼ ꓕꓱ ꓡꓱ ꓐꓲ ꓡꓰ ꓪ꓿ ꓕꓯ ꓟꓵꓽ ꓗꓪ ꓔꓯꓹ ꓟ ꓕꓯ ꓟꓵꓽ ꓗꓪ ꓔꓯꓹ ꓡ ꓠꓴ ꓟ ꓓꓰꓽ 50 ꓘꓳꓼ ꓐꓲ ꓡꓳ ꓬꓰ ꓠꓯ 50 ꓘꓳꓼ ꓐꓲ ꓡꓰ ꓪ꓿ ꓖꓳ ꓠꓬ 50 ꓔꓯ ꓟꓳꓸ ꓐꓯ ꓟ ꓠꓬ ꓮ ꓟꓶ ꓗꓴ ꓫꓵ ꓢ ꓦ ꓗꓴ ꓫꓵ ꓡꓲ ꓦ ꓑꓰ ꓠꓬ 80 ꓘꓳꓼ ꓗ ꓐꓲ ꓡꓳ꓿ ꓝꓮꓲ ꓞꓹ ꓢꓲ ꓪꓴ-ꓢ ꓟꓲꓽ ꓬꓰ ꓟ ꓗꓪ ꓘꓶꓻ ꓡꓶꓽ ꓓꓴ ꓙꓲ ꓣꓳ ꓟꓬ ꓑꓬ ꓓꓴ ꓬꓲ ꓐꓶꓽ ꓡꓰ ꓮ ꓡꓲ ꓫꓵꓽ ꓔꓳꓹ ꓜꓳꓽ ꓗꓷ ꓫꓵꓽ ꓙꓳ꓿ ꓘꓴ ꓜꓲ ꓞꓳ ꓘꓴꓽ ꓗꓪ ꓪꓴ-ꓢ ꓟꓲꓽ ꓬꓰ ꓟ ꓗꓪ ꓡꓰ ꓔꓲ ꓧꓪꓹ ꓧꓪꓹ ꓠꓬ ꓮꓽ ꓘꓶꓸ ꓙꓲ ꓣꓳ ꓥ꓿ ꓮꓸ ꓫꓵ ꓪꓴꓸ ꓠꓬꓲ ꓥ ꓐꓯ ꓠꓬ ꓪꓴ-ꓢ ꓟꓲꓽ ꓬꓰ ꓢꓴ ꓐꓴ ꓠꓴ ꓟ ꓠꓬ ꓪꓽ ꓚꓲ ꓪꓽ ꓐꓽ ꓗꓪ ꓙꓰ ꓕꓽ ꓠꓬ ꓖꓳ ꓕꓯ ꓠꓬ ꓡ ꓞꓳ ꓬꓲ ꓜꓲꓽ ꓬꓲ ꓥꓳ ꓔꓯꓹ ꓟ ꓡ ꓞꓳ ꓞꓳ ꓫꓵꓽ ꓥ ꓟ ꓪꓴꓸ ꓠꓬꓲ ꓪꓴ-ꓢ ꓟꓸ ꓟꓲ ꓟꓸ ꓢꓴ ꓖꓶ ꓕꓲ ꓞꓲꓽ ꓟꓽ ꓟꓳꓻ ꓚꓳ꓿ ꓖꓳ ꓟ ꓪꓴꓸ ꓠꓬꓲ ꓪꓽ ꓠꓬ ꓟꓸ ꓟꓲ ꓟꓸ ꓕꓽ ꓠꓬ ꓔꓳ ꓪꓽ ꓠꓬ ꓠꓲꓹ ꓟ ꓦꓶ ꓢꓲ ꓚꓬ ꓞꓲ ꓗꓪ ꓞꓳ ꓪꓴꓽ ꓐꓴ ꓥ ꓦ ꓡꓱ ꓢꓴ ꓬꓲ ꓤ ꓬꓲ ꓠꓱ ꓦ ꓡꓱ ꓠꓬ ꓬꓲ ꓐꓹ ꓐ ꓟꓸ ꓟ ꓦ ꓡꓱ ꓢꓴ ꓥ ꓐꓯ ꓕꓽ ꓡꓰ ꓣꓳ ꓔꓯ ꓠꓬ ꓔꓲ ꓕꓲ ꓧꓪꓹ ꓠꓬ ꓟꓸ ꓒ ꓔꓲ ꓟ ꓟꓽ ꓖꓶ ꓡ꓿ ꓥ ꓠꓬ ꓚꓬ ꓞꓲ ꓗꓪ ꓟꓲ ꓓꓵꓽ ꓖꓶ ꓟꓽ ꓖꓶ ꓓꓵꓽ ꓡ꓿ ꓔꓲ ꓕꓲ ꓧꓪꓹ ꓟ ꓠꓬ ꓡ ꓠꓬ ꓛꓲ ꓓꓴ ꓖꓶ ꓓꓴ ꓥꓳ꓾ ꓓꓳ ꓬꓰ ꓟ ꓛꓲ ꓓꓴ ꓠꓬ ꓟꓽ ꓓꓳ ꓬꓰ ꓝꓳ꓿ ꓳ ꓡꓰ ꓐꓯ ꓪ꓿ ꓔꓲ ꓡꓰ ꓐꓯ ꓪ ꓕꓱ꓿ ꓮ ꓔꓯ ꓪ ꓠꓬꓲ ꓣꓳ ꓚꓬ ꓞꓲ ꓗꓪ ꓡ ꓟꓲ ꓢꓰꓼ ꓩꓴ ꓓꓴ ꓥ ꓔꓲ ꓡꓰ ꓐꓯ ꓓꓴ ꓟ ꓪꓴꓸ ꓡꓰ꓿ ꓳ ꓡꓰ ꓐꓯ ꓫꓵ꓿ ꓳ ꓡꓰ ꓐꓯ ꓞꓲ ꓤ ꓐꓳ ꓚꓬ ꓞꓲ ꓗꓪ ꓢꓲ ꓔꓯ꓿ ꓮ ꓔꓯ ꓠꓬ ꓣꓳ ꓠꓬ ꓟꓽ ꓢꓷꓸ ꓠꓯ ꓗꓸ ꓠꓯꓸ ꓕꓲ ꓧꓪꓹ ꓥꓪ ꓙꓰ ꓥꓳ ꓟꓯꓸ ꓠꓬ ꓙꓰ ꓥꓳ ꓟꓯꓸ ꓠꓬ ꓟꓸ ꓟꓲ ꓟꓸ ꓬꓰ ꓥꓳ ꓟꓯꓸ ꓠꓬ ꓬꓲ ꓪꓽ ꓚ ꓓꓵꓽ ꓬꓰ ꓖꓶ ꓠꓲ ꓬꓲ ꓠꓬ ꓡ ꓟꓸ ꓓꓳꓽ ꓑ ꓙꓽ ꓠꓬ ꓗꓷ ꓗꓪ ꓗꓹ ꓐꓳ꓿ ꓳ ꓡꓱ ꓥ ꓟꓲ ꓓꓵꓽ ꓡ ꓬꓲ ꓪꓽ ꓟꓳ꓿ ꓮ ꓕꓯ ꓙꓲ ꓟ ꓐꓯ ꓫꓸ ꓠꓯ ꓕꓲ ꓠꓬꓲ ꓔꓯ ꓙꓲ ꓐꓯ ꓖꓶ ꓬꓲ ꓪꓽ ꓟꓽ ꓟꓳ꓿ ꓬꓲ ꓪꓽ ꓟꓽ ꓟꓳ ꓢꓰꓼ ꓐꓯ ꓢꓴ ꓟ ꓔꓯ ꓗꓴ ꓠꓯ ꓗꓹ ꓟꓳ ꓐꓯ ꓢꓰꓼ ꓩꓴ ꓡ ꓠꓯ ꓥ ꓡꓯ꓿ ꓢꓰꓼ ꓠꓯ ꓚꓬ ꓗꓪ ꓗꓹ ꓠꓬ ꓠꓯ ꓗꓹ ꓚꓬ ꓗꓪ ꓗꓹ ꓠꓬ ꓠꓯ ꓗꓹ꓿ ꓳ ꓡꓱ ꓕꓽ ꓡꓰ ꓠꓽ ꓛꓲ ꓔꓲ ꓕꓲ ꓧꓪꓹ ꓟꓽ ꓟꓳ ꓖꓶ ꓔꓲ ꓕꓲ ꓧꓪꓹ ꓟꓳ ꓡ ꓥ꓿ ꓮ ꓡꓲ ꓖꓶ ꓟꓽ ꓡꓲ ꓝꓲ ꓔꓲ ꓐꓯ ꓡ ꓡꓰ꓿ ꓳ ꓡꓱ ꓐꓯ ꓢꓴ ꓕꓲ ꓟ ꓡꓰ ꓔꓲ ꓕꓲ ꓧꓪꓹ ꓟꓽ ꓙꓬ ꓕꓽ ꓡꓰ ꓬꓲ ꓔꓯ ꓠꓬ ꓢꓴ ꓳ ꓡꓱ ꓗꓳꓸ ꓔꓯ ꓗꓹ ꓬꓲ ꓗꓪ ꓙꓳ ꓢꓴ ꓢꓰꓼ ꓩꓴ ꓐꓳ ꓔꓯ ꓳ ꓟ ꓳ ꓡꓱ ꓫꓵꓽ ꓢꓰꓼ ꓩꓴ ꓟ ꓗꓷ ꓠꓲ ꓢ ꓪꓽ ꓗꓷ ꓡꓰ ꓪ ꓔꓯ ꓢ ꓪꓽ ꓠꓬꓲ ꓒꓴ ꓒꓴ ꓕꓲ ꓡꓰ ꓟꓳꓻ ꓠꓴ ꓥꓳ ꓡꓯ꓿ ꓳ ꓡꓱ ꓥ ꓔꓯ ꓗꓹ ꓧꓪ ꓝꓲ ꓔꓯ ꓢꓰꓼ ꓠꓹ ꓟ ꓙꓽ ꓖꓶ ꓢꓴ ꓠꓬ ꓢ ꓪꓽ ꓕꓲ ꓡꓰ ꓙꓳ ꓡꓰ꓿ ꓪ ꓔꓯ ꓕꓲ ꓪꓽ ꓟ ꓡꓰ ꓕꓲ ꓪꓽ ꓟ ꓠꓬ ꓥꓪ ꓔꓯ ꓢꓰꓼ ꓠꓹ ꓟ ꓓꓵꓽ ꓙꓽ ꓢꓲ ꓠꓲ ꓟꓶꓽ ꓘꓶꓽ ꓢ ꓘꓪ ꓦꓲ ꓘꓶꓽ ꓓꓳ ꓡ ꓟ ꓗꓪ ꓩꓴ ꓢꓰꓼ ꓐꓯ ꓢꓲ ꓠꓲ ꓮ ꓪꓽ ꓠꓬ ꓖꓳ ꓕꓯ ꓠꓬ ꓠꓽ ꓟꓽ ꓓꓳ ꓦꓲ ꓠꓲ ꓫꓵ ꓦꓲ ꓟ ꓖꓶ ꓦꓲ ꓐ ꓫꓬ ꓡꓰ ꓫꓬ ꓔ ꓡꓯ ꓗꓪ ꓪꓽ ꓗꓽ ꓐꓳ ꓗꓪ ꓪꓴꓸ ꓐꓯ ꓮꓽ ꓝꓲ ꓤ ꓥꓪ ꓗꓷ ꓚꓬ ꓟ ꓥꓪ ꓗꓷ ꓒꓴ ꓣꓳ ꓙꓰ ꓚ ꓪ ꓕꓽ ꓡꓰ ꓬꓲ ꓡꓳ ꓐꓯ ꓢꓯꓼ ꓟ ꓦ ꓗꓷ ꓔꓯ ꓢꓯꓼ ꓟ ꓦ ꓟ ꓓ ꓗꓷ ꓡꓰ ꓐꓴ ꓢꓲ ꓠꓲ ꓬꓲ ꓠꓽ ꓡꓰ ꓖꓪ ꓪꓴꓸ ꓗꓪ ꓔꓲ ꓠꓲ ꓢꓯꓼ ꓮ ꓛꓲ ꓢꓯꓼ ꓠꓬꓲ ꓗꓷ ꓡꓰ ꓢꓲ ꓠꓲ ꓪꓴꓸ ꓗꓪ ꓓꓳ ꓡꓰ ꓪ ꓕꓲ ꓬꓰ ꓡꓰ ꓮ ꓔ ꓡꓰ ꓥꓪ ꓡꓰ ꓪꓴꓸ ꓠꓲꓹ ꓫꓵ ꓠꓬ ꓙꓰ ꓔꓲ ꓠꓬ ꓡ ꓦꓳ ꓕꓲ ꓡꓳ꓿ ꓕꓲ ꓡꓱ ꓫꓵ ꓪꓴꓸ ꓟ ꓠꓽ ꓪꓴ-ꓢ ꓠꓲ ꓔꓲ ꓬꓰ ꓥ꓿ ꓪꓴ-ꓢ ꓟꓽ ꓬꓰ ꓐꓯ ꓖꓶ ꓥꓳ ꓡꓯ꓿ ꓗꓪ ꓔꓲ ꓪꓴ-ꓢ ꓟꓲꓽ ꓬꓰ ꓗꓪ ꓔꓲ ꓔꓱꓹ ꓦ ꓡꓱ ꓐꓳ ꓟ ꓬꓰ ꓟ ꓪꓴꓸ ꓠꓬꓲ ꓪꓴ-ꓢ ꓡꓰ ꓠꓴ ꓪꓽ ꓔꓯ ꓡꓯꓽ ꓘꓪ ꓡꓯꓼ ꓶꓸ ꓗꓪ ꓙꓳ ꓔꓳ ꓢꓴ ꓡ ꓟꓲ ꓠꓴ ꓪꓽ ꓔꓯ ꓡꓰ ꓟꓽ ꓗꓷ ꓡꓰ ꓝꓲ ꓐꓯ ꓟ ꓐꓯ ꓠꓴ ꓟ ꓠꓬ ꓕꓱ ꓗꓹ ꓪꓴꓸ ꓗꓪ ꓣꓳ ꓔꓯ ꓗꓹ ꓕꓲ ꓗꓹ ꓡꓱ ꓫꓵ ꓗꓹ ꓡꓰ ꓥ꓿ ꓪꓴꓸ ꓡꓰ ꓠꓬꓲ ꓔꓳ ꓞꓹ ꓔꓳ ꓛꓲ ꓕꓲ ꓡꓰ ꓮ ꓟꓯꓹ ꓧꓪ ꓗꓷ ꓡꓰ ꓪ ꓟ ꓥ꓿ ꓪꓴꓸ ꓔꓯ ꓟ ꓞꓲ ꓣꓳ ꓪꓴꓸ ꓡꓰ ꓙꓰ ꓕꓯ ꓠꓬ ꓣꓳ ꓪꓴ-ꓢ ꓡꓰ ꓢꓴ ꓟꓸ ꓒ ꓐꓴ ꓣꓳ ꓙꓰ ꓟ ꓠꓬ ꓘꓴ ꓜꓲ ꓞꓳ ꓥꓪ ꓦꓲ ꓞꓳ ꓦꓲ ꓞꓲ ꓦꓲ ꓙꓳ ꓟꓸ ꓟꓲ ꓟꓸ ꓬꓰ ꓗꓪ ꓕꓲ ꓙꓳ ꓔꓯꓹ ꓢꓲ ꓟꓸ ꓬꓰ ꓟ ꓠꓬ ꓬꓲ ꓪꓴꓸ ꓤ ꓠꓬ ꓦ ꓡꓱ ꓢꓴ ꓐꓴ ꓠꓬ ꓮꓸ ꓫꓵ ꓟꓽ ꓢꓷꓸ ꓟ ꓐꓴ ꓠꓬꓲ ꓔꓲ ꓖꓶ ꓡꓲ ꓖꓶ ꓟ ꓟꓽ ꓙꓳ ꓟ ꓐꓴ ꓠꓬꓲ ꓣꓳ ꓟꓸ ꓒ ꓐꓴ ꓠꓬ ꓟꓲꓽ ꓬꓰ ꓢꓲ ꓜꓲ ꓟꓲ ꓪꓴ-ꓢ ꓟꓲꓽ ꓬꓰ ꓔ ꓥ ꓕꓲ ꓣꓳ ꓟꓲꓽ ꓬꓰ ꓟ ꓔꓲ ꓘꓳ ꓔꓲ ꓘꓳ ꓟꓲꓽ ꓬꓰ ꓥꓪ ꓡꓰ ꓕꓲ ꓮ ꓟꓶ ꓗꓪ ꓛꓲ 46 ꓘꓳꓼ ꓗꓪ ꓛꓲ ꓟꓲꓽ ꓬꓰ ꓗꓪ ꓛꓲ ꓘꓴ ꓜꓲ ꓞꓳ ꓠꓬꓲ ꓟꓽ ꓦꓵ ꓡ ꓠꓬ ꓮ ꓗꓪ ꓙꓰ ꓶꓻ ꓫꓵꓼ ꓗꓪ ꓟꓸ꓾ ꓮ ꓗꓪ ꓙꓰ ꓶꓻ ꓫꓵꓼ ꓗꓪ ꓟꓸ꓾ ꓟꓲꓽ ꓬꓰ ꓡꓳꓸ ꓬꓰ ꓤ ꓔꓯ ꓟꓲꓽ ꓬꓰ ꓞꓲ ꓓꓰꓽ ꓟꓸ ꓥ ꓗꓪ ꓔꓯ ꓪꓴꓸ ꓕꓽ ꓢꓲ ꓠꓲ ꓬꓲ ꓗꓪ ꓠꓬ ꓟꓸ ꓒ ꓔꓲ ꓟ ꓠꓽ ꓗꓬ ꓟꓲꓽ ꓬꓰ ꓡꓳꓸ ꓬꓰ ꓟ ꓗꓪ ꓐꓰ ꓙ ꓖꓶ ꓔꓲ ꓡꓰ ꓪꓽ ꓘꓴ ꓪ ꓤ ꓪ ꓖꓶ ꓗꓬ ꓫꓵꓽ ꓡꓰ ꓠꓲ ꓪ ꓤ ꓪ ꓓꓳ ꓪꓴ-ꓢ ꓔꓯ ꓦ ꓡꓱ ꓢꓴ ꓐꓴ ꓠꓬ ꓶꓼ ꓤ ꓫꓱꓹ ꓤ ꓬꓰ ꓙꓳ ꓫꓱ ꓐꓯ ꓧꓶꓸ ꓪ ꓟꓽ ꓪ ꓡꓰ ꓣꓳ ꓪ ꓞꓳ ꓢꓲ ꓟꓽ ꓞꓲ ꓦꓲ ꓘꓳ ꓠ ꓒꓬꓽ ꓠ ꓫꓵ ꓡꓰ ꓟꓽ ꓙꓳ ꓕꓯ ꓕꓯ ꓗꓹ ꓕꓽ ꓡꓰ ꓢꓴ ꓦ ꓡꓱ ꓢꓴ ꓔꓯ ꓢꓳ ꓓꓴ ꓡꓰ ꓙꓳ ꓟꓽ ꓦ ꓡꓱ ꓢꓴ ꓡꓰ ꓔꓯ ꓢꓳ ꓓꓴ ꓙꓳ ꓮ ꓕꓽ ꓠꓬ ꓣꓳ ꓠꓬ ꓦ ꓡꓱ ꓟꓽ ꓦ ꓡꓱ ꓢꓴ ꓔꓯ ꓖꓶ ꓠꓲ ꓡꓯꓼ ꓫꓵ ꓝꓲ ꓠꓯ ꓟꓲ ꓑ ꓝꓲ ꓗꓪ ꓙꓰ ꓠꓯ ꓙꓲ ꓔꓲ ꓗꓪ ꓙꓳ ꓡꓳ ꓒꓱ ꓗꓪ ꓙꓰ ꓠꓯ ꓞꓲ ꓪꓴ ꓔꓯ ꓫꓵ ꓪꓴ ꓔꓯ ꓗꓪ ꓔꓲ ꓦꓬꓼ ꓐꓯ ꓪꓽ ꓘꓴ ꓖꓶ ꓠꓯ ꓞꓲ ꓖꓶ ꓤ ꓢ ꓚꓱꓹ ꓖꓶ ꓢ ꓗꓪ ꓖꓶ ꓔꓲ ꓬꓲ ꓤ ꓡꓰ ꓬꓲ ꓪꓽ ꓟꓯꓹ ꓔꓲ ꓓꓻ ꓓꓻ ꓡꓰ ꓗꓸ ꓠꓯꓸ ꓠꓬ ꓦ ꓡꓱ ꓢꓴ ꓗꓪ ꓥ ꓟꓲ ꓮꓽ ꓟꓯꓹ ꓣꓱꓽ ꓔꓯ ꓟꓽ ꓗꓸ ꓧꓪ ꓟꓽ ꓗꓸ ꓧꓪ ꓔꓲ ꓣꓳ ꓔꓯ ꓔꓲ ꓡꓰ ꓬꓰ ꓡ ꓪ꓿ ꓮ ꓟ ꓑꓶꓸ ꓓꓴ ꓕꓯ ꓟꓴꓽ ꓗꓪ ꓦ ꓡꓱ ꓢꓴ ꓮ ꓟꓶ ꓠꓽ ꓮꓽ ꓘꓶꓸ ꓟꓬꓽ ꓡ ꓥꓳ ꓡꓰ꓿ ꓮꓽ ꓘꓶꓸ ꓟꓬꓽ ꓡ ꓥꓳ꓿ ꓪꓴꓸ ꓔ ꓪꓴꓸ ꓟ ꓗꓪ ꓚꓴꓸ ꓠꓲ ꓣꓳ ꓠꓬ ꓪꓴ-ꓢ ꓟꓲꓽ ꓬꓰ ꓢꓴ ꓠꓬ ꓮꓽ ꓘꓶꓸ ꓠꓲꓹ ꓟ ꓫꓵ ꓠ ꓔ꓾ ꓮꓽ ꓘꓶꓸ ꓠꓲꓹ ꓟ ꓵ ꓠ ꓔ꓿ ꓠꓲꓹ ꓟ ꓟꓽ ꓫꓵ ꓢꓴ ꓟ ꓠꓬ ꓡꓰ ꓥ ꓟꓲ ꓘꓴ ꓣꓴ ꓞꓳ ꓕꓲ ꓟ ꓬꓲ ꓪꓴꓸ ꓕꓽ ꓠꓽ ꓔꓶ ꓔ ꓔꓶ ꓕꓽ ꓠꓽ ꓣꓳ ꓬꓲ ꓗꓪ ꓟꓸ ꓒ ꓦꓲ ꓗꓪ ꓡ ꓟ ꓠꓬ ꓬꓲ ꓪꓽ ꓦꓲ ꓕꓲ ꓡꓬ ꓥꓳ꓿ ꓤ ꓫꓵꓽ ꓙꓳ ꓗꓪ ꓡ ꓗꓪ ꓡ ꓥ ꓤ ꓡ ꓔꓲ ꓡꓱ ꓫꓬ ꓟ ꓥ꓿ ꓤ ꓒꓴ ꓙꓳ ꓶ ꓔꓯ ꓪꓽ ꓚ ꓮ ꓙꓰ ꓡ ꓔꓯ ꓡꓲ ꓟ ꓥ꓿ ꓬꓲ ꓪꓴꓸ ꓕꓽ ꓠꓽ ꓕꓲ ꓟ ꓣꓳ ꓟ ꓒ ꓥ ꓡꓯ꓿ ꓬꓲ ꓪꓽ ꓙꓳ ꓟ ꓣꓳ ꓙꓳ ꓟ ꓔꓯ ꓡꓲ ꓥꓳ꓿ ꓣꓳ ꓖ ꓟ ꓬꓲ ꓪꓽ ꓔꓯ ꓦ ꓡꓱ ꓥꓳ꓿ ꓔꓯ ꓔꓯ ꓐꓯ ꓟ ꓠꓽ ꓔꓯ ꓡꓲ ꓟ ꓥ꓿ ꓔꓯ ꓫꓴ ꓥꓪ ꓠꓽ ꓬꓲ ꓪꓴꓸ ꓕꓽ ꓠꓽ ꓮ ꓟꓶ ꓠꓽ ꓡꓰ ꓡꓲ ꓠꓬꓲ ꓟ ꓗꓹ ꓔꓯ ꓮ ꓟꓶ ꓠꓽ ꓗꓹ ꓛꓲ ꓡ ꓪ꓾ ꓮ ꓟꓶ ꓠꓽ ꓢꓯꓼ ꓮ ꓘꓶ ꓙꓳ ꓡ ꓪ꓿ ꓘꓴ ꓜꓲ ꓞꓳ ꓐꓴ ꓕꓲ ꓚ ꓡꓰ ꓕꓲ ꓚ ꓗꓪ ꓕꓲ ꓡꓰ ꓮ ꓘꓶ ꓗꓹ ꓛꓲ ꓠꓽ ꓬꓲ ꓪꓽ ꓐꓴ ꓟ ꓖꓳ ꓠꓬ ꓮ ꓟꓶ ꓠꓽ ꓡꓰ ꓐꓯ ꓐꓯ ꓖꓳ ꓟ ꓔ ꓮ ꓟꓲ ꓠꓬ ꓟꓲ ꓑꓶꓸ ꓠꓬ ꓬꓲ ꓫꓵꓽ ꓙꓲ ꓘꓴ ꓞꓳ ꓪꓴꓽ ꓡ ꓟꓴ ꓡ ꓟ ꓟ ꓥ꓿ ꓔꓯ ꓗꓹ ꓟꓲ ꓮ ꓡꓲ ꓫꓸ ꓙꓵ ꓟ ꓘꓴ ꓞꓳ ꓘꓴ ꓠꓯꓸ ꓗꓪ ꓡꓲ ꓘꓳ ꓔꓯ ꓗꓷ ꓟ ꓙꓳ꓾ ꓥꓪ ꓘꓳ ꓔꓯ ꓗꓷ ꓟ ꓙꓳ꓾ ꓢ ꓘꓳ ꓔꓯ ꓗꓷ ꓟ ꓙꓳ꓿ ꓔꓯ ꓕꓱ ꓡꓱ ꓫꓵꓽ ꓥ꓿ ꓖꓳ ꓟ ꓐꓴ ꓠꓬꓲ ꓣꓳ ꓟ ꓒ ꓡꓳ ꓐꓯ ꓢꓲ ꓬꓲ ꓪꓽ ꓠꓽ ꓣꓳ ꓔꓯ ꓠꓽ ꓟ ꓬꓲ ꓙ ꓡ ꓟ ꓥ꓿ ꓦꓲ ꓫꓬꓹ ꓟꓯꓸ ꓟ ꓡꓰ ꓣꓳ ꓓꓻ ꓣꓳ ꓫꓬꓹ꓾ ꓮ ꓗꓪ ꓬꓲ ꓣꓳ ꓓꓻ ꓣꓳ ꓫꓬꓹ꓾ ꓟꓲ ꓡꓰ ꓣꓳ ꓓꓻ ꓣꓳ ꓬꓰ꓾ ꓮ ꓫꓵ ꓣꓳ ꓓꓻ ꓣꓳ ꓧꓪ ꓤ꓿ ꓖꓳ ꓢꓲ ꓪꓽ ꓓꓻ ꓟ ꓟꓲ ꓟ ꓖꓶ ꓕꓲ ꓒꓬꓱꓼ ꓫꓵꓽ ꓥ꓿ ꓮ ꓠꓯ ꓟꓲ ꓟꓲ ꓕꓲ ꓡꓰ ꓮꓸ ꓓꓲꓽ ꓗꓹ ꓛꓲ ꓠꓽ ꓮꓳ ꓒ ꓓꓴ ꓕꓲ ꓡꓰ ꓪꓴ-ꓢ ꓟꓲꓽ ꓗꓪ ꓬꓰ ꓗꓷ ꓟ ꓐꓰ ꓔꓳꓹ ꓜꓳꓽ ꓗꓷ ꓟ ꓐꓰ ꓚ ꓟꓲꓽ ꓔꓯ ꓕꓲ ꓡꓰ ꓚ ꓟꓸ ꓖꓶ ꓡ ꓠꓬ ꓘꓶ ꓫꓸ ꓟꓳ꓿ ꓝꓮꓲ ꓟꓶꓽ ꓗꓪ ꓕꓲ ꓘꓶꓽ ꓗꓪ ꓠꓬ ꓮ ꓟꓶ ꓢꓲ ꓪꓴ-ꓢ ꓟꓲꓽ ꓗꓪ ꓢꓯꓼ ꓕꓴ ꓔꓬ ꓢꓴ ꓔꓯ ꓢꓯꓼ ꓖꓶ ꓓꓴ ꓮ ꓡꓲ ꓫꓵꓽ ꓙꓳ꓿ ꓥ ꓪ ꓢꓯꓼ ꓖꓶ ꓓꓴ ꓠꓬ ꓔꓲ ꓙꓳ ꓥ꓿ ꓘꓴ ꓜꓲ ꓞꓳ ꓬꓲ ꓪꓴꓸ ꓔꓶꓸ ꓕꓽ ꓟꓲꓽ ꓑꓱꓽ ꓘꓶꓽ ꓮ ꓡꓲ ꓡꓰ ꓬꓰ ꓡ ꓟ ꓚꓰ ꓗꓸ ꓠꓯꓸ ꓘꓴ ꓜꓲ ꓞꓳ ꓟ 30 ꓘꓳꓼ ꓙꓳ ꓡ ꓢꓲ ꓠꓲ ꓟꓸ ꓟꓲ ꓞꓳ ꓢꓲ ꓠꓲ ꓟꓸ ꓒ ꓬꓰ ꓬꓰ ꓟ ꓔꓯ ꓟ ꓠꓬ ꓚꓱꓸ ꓗꓪ ꓘꓴ ꓜꓲ ꓞꓳ ꓪꓴꓽ ꓗꓪ ꓬꓲ ꓪꓴꓸ ꓮ ꓡꓲ ꓫꓸ ꓙꓵꓽ ꓟ ꓮ ꓡꓲ ꓔꓶ ꓡ ꓟ ꓮ ꓡꓲ ꓪꓴꓽ ꓧꓶ ꓟ ꓟꓬꓱꓽ ꓑꓶꓸ ꓮ ꓡꓲ ꓬꓰ ꓟ ꓘꓴ ꓞꓳ ꓬꓲ ꓚꓰ ꓗꓪ ꓟ ꓔꓯ ꓬꓲ ꓟꓽ ꓟꓽ ꓢꓷꓸ ꓡ꓿ ꓖꓳ ꓪ ꓟꓸ ꓟꓲ ꓞꓳ ꓠꓬꓲ ꓗꓪ ꓞꓳ ꓢꓳ ꓓꓳ ꓡ ꓔꓯ ꓖꓽ ꓠꓬꓲ ꓗꓪ ꓠꓬ ꓘꓴ ꓞꓳ ꓘꓴ ꓞꓳ ꓠꓬꓲ ꓣꓳ ꓔꓳ ꓔꓯ ꓢꓲ ꓠꓲ ꓤ ꓡꓰ ꓤ ꓒꓴ ꓡꓰ ꓫꓵꓽ ꓤ ꓟꓽ ꓛꓲ ꓟꓽ ꓥ꓿ ꓢꓲ ꓡꓲ ꓠꓲ ꓧꓪ ꓟꓽ ꓛꓲ꓾ ꓤ ꓡꓰ ꓟꓲꓽ ꓬꓲ ꓡꓰ ꓬꓲ ꓟꓽ ꓛꓲ꓿ ꓞꓳ ꓤ ꓔꓲ ꓔ ꓟ ꓠꓬ 40 ꓗ ꓢꓳ꓾ 50 ꓗ ꓢꓳ꓾ ꓮ ꓟꓶ ꓘꓳ ꓢꓳ ꓔꓲ ꓟ ꓗꓪ ꓠꓬ 300 ꓗ ꓢꓳ ꓔꓲ ꓔꓲ ꓡ ꓢꓳ ꓙꓳ꓿ ꓮ ꓔꓯ ꓟꓸ ꓟ ꓗꓪ ꓠꓬ ꓮ ꓟꓶ ꓢꓲ ꓓꓯ ꓫꓵ ꓗꓪ ꓔꓲ ꓡꓰ ꓗꓪ ꓙꓳ ꓟꓸ ꓟꓲ ꓢꓳ ꓙꓳ ꓞꓹ ꓢ ꓔꓲ ꓟ ꓗꓷ ꓔ ꓡꓰ ꓚꓱꓹ ꓗꓪ ꓟꓲꓽ ꓬꓰ ꓢꓴ ꓟꓸ ꓒ ꓐꓴ ꓔꓯ ꓬꓰ ꓟꓳꓻ ꓟꓽ ꓟꓵ ꓕꓲ ꓧꓪ ꓧꓪ ꓕꓲ ꓗ ꓕꓲ ꓗ ꓡ ꓐꓷ ꓥ꓿ ꓟꓽ ꓢꓷꓸ ꓟ ꓟꓳꓻ ꓟꓽ ꓟꓵ ꓟ ꓫꓵ ꓐꓴ ꓠꓬ ꓬꓲ ꓚꓱꓹ ꓕꓲ ꓙꓲ ꓟ ꓔꓯ ꓟꓽ ꓢꓳ ꓔ ꓡꓯ ꓟꓽ ꓢꓳ ꓡ ꓟ ꓬꓲ ꓟꓽ ꓬꓲ ꓠꓬꓲ ꓥꓳ ꓢꓯꓼ ꓟꓽ ꓬꓲ ꓠꓬꓲ ꓡꓯ ꓗꓷ ꓳ ꓟ ꓐꓴ ꓬꓲ ꓠꓬ ꓟꓸ ꓒ ꓐꓴ ꓔꓯ ꓙꓳ ꓚꓳ ꓔꓯ ꓡꓰ ꓟꓬꓱꓽ ꓬꓰ ꓟ ꓗꓶꓸ ꓕꓯ ꓟꓸ ꓒ ꓐꓴ ꓔꓯ ꓮ ꓔꓯ ꓔꓯ ꓡꓰ ꓥ ꓠꓴ ꓠꓽ ꓔꓲ ꓟꓬ ꓢꓳ ꓔ ꓢꓴ ꓡꓯ꓾ ꓔꓲ ꓟꓬ ꓘꓳ ꓢꓳ ꓔ ꓢꓴ ꓟ ꓥ ꓠꓴ ꓠꓽ ꓙꓲ ꓪꓴꓸ ꓛꓴ ꓘꓳ ꓔꓯ ꓘꓳ ꓢꓴ ꓥ ꓡꓯ ꓐꓯ ꓢꓲ ꓠꓲ ꓐꓯ ꓪꓽ ꓠꓲꓹ ꓟ ꓕꓲ ꓟ ꓞꓳ ꓟꓳꓽ ꓐꓳ ꓔꓯ ꓠꓬꓲ ꓟꓽ ꓟꓴ ꓟ ꓪꓽ ꓡꓰ ꓗꓷ ꓗꓹ ꓬꓰ ꓥꓳ ꓡꓰ ꓕꓲ ꓗꓹ ꓧꓪ ꓕꓲ ꓗꓹ ꓡꓰ ꓥ꓿ ꓕꓲ ꓗꓹ ꓡꓰ ꓥ꓿ ꓖꓳ ꓟ ꓑꓶꓸ ꓓꓴ ꓡꓱ ꓫꓵꓽ ꓔꓯ ꓗꓷ ꓙ ꓟꓳ ꓠ ꓔ ꓐꓷ ꓐꓯ ꓠꓴ ꓟ ꓔꓯ ꓥ꓿ ꓖꓳ ꓠꓬꓲ ꓮ ꓪꓴꓸ ꓘꓴ ꓢꓴ ꓗꓪ ꓟꓲꓽ ꓬꓰ ꓢꓴ ꓕꓱ ꓟ ꓠꓬ ꓚꓱꓸ ꓟ ꓔꓯ ꓗꓹ ꓔꓲ ꓔꓱꓹ ꓠꓬꓲ ꓪ ꓟꓲꓽ ꓬꓰ ꓑꓰ ꓥꓳ ꓐꓯ ꓠꓬ ꓘꓶꓽ ꓙꓱ ꓕꓲ ꓟ ꓟ ꓞꓲ ꓕꓲ ꓣꓳ ꓐꓯ ꓥꓳ ꓞꓲ ꓕꓲ ꓕꓲ ꓕꓳ ꓕꓳ ꓠꓬ ꓞꓲ ꓕꓲ ꓗꓪ ꓔꓶ ꓓꓯ ꓟ ꓠ ꓮ ꓡꓲ ꓥ ꓟꓲ ꓛꓲ ꓔꓯ ꓕꓲ ꓕꓲ ꓟ ꓔꓯ ꓕꓳ ꓣꓳ ꓓꓰ ꓞꓲ ꓕꓲ ꓗꓪ ꓠꓯ ꓓꓯ ꓪꓯ ꓠ ꓔ ꓪꓴꓸ ꓔꓽ ꓠꓴ ꓟꓳ ꓦꓲ ꓪꓯ ꓔ ꓕꓲ ꓕꓳ ꓠꓴ ꓠꓬꓲ ꓗꓪ ꓔꓶ ꓦꓲ ꓤ ꓙꓱ ꓞꓲ ꓕꓲ ꓟ ꓟ ꓦꓲ ꓤ ꓡꓰ ꓘꓳ ꓣꓴ ꓢꓴ ꓗꓪ ꓢꓯꓼ ꓖꓶ ꓟ ꓬꓲ ꓫꓱ ꓙꓰ ꓕꓲ ꓫꓵꓽ ꓑ ꓙꓽ ꓡꓰ ꓕꓽ ꓠꓬ ꓘꓳ ꓣꓴ ꓢꓴ ꓗꓪ ꓔꓲ ꓗꓳ ꓕꓲ ꓦꓲ ꓔꓲ ꓗꓹ ꓙꓳ ꓠꓬꓲ ꓗꓹ ꓙꓳ ꓔꓲ ꓬꓰ ꓔꓲ ꓛꓳꓽ ꓡꓯ ꓧꓪ ꓙꓳ ꓐꓯ ꓔ ꓢꓯꓼ ꓢꓯꓼ ꓖꓶ ꓟꓽ ꓗꓴꓸ ꓔꓲ ꓗꓹ ꓢꓲ ꓘꓳ ꓣꓴ ꓢꓴ ꓟ ꓬꓲ ꓗꓪ ꓐꓬ ꓡ ꓬꓲ ꓗꓪ ꓗꓪ ꓬꓰ ꓬꓲ ꓗꓪ ꓗꓪ ꓬꓰ ꓟ ꓟꓲ ꓔꓲ ꓗꓪ ꓚꓳ ꓟꓬ ꓥ꓿ ꓮ ꓟꓶ ꓟꓽ ꓑꓶꓸ ꓓꓴ ꓮꓸ ꓫꓵ ꓗꓷ ꓬꓲ ꓕꓲ ꓕꓲ ꓙꓳ ꓠꓽ ꓔ ꓥꓳ ꓡꓰ ꓗꓳ ꓐꓳ ꓞꓳ ꓟꓳ ꓔꓯ ꓠꓬ ꓞꓳ ꓟꓳ ꓔꓯ ꓡꓰ ꓠ ꓠꓬꓲ ꓧꓳ ꓢꓲ ꓮꓸ ꓫꓵ ꓗꓪ ꓶ ꓡꓯꓼ ꓫꓵ ꓪꓴꓽ ꓡ ꓟꓳ ꓡ ꓔꓴ ꓔꓯ ꓛꓬ ꓙꓰ ꓡꓯ ꓐꓯ ꓟ ꓢꓯꓼ ꓖꓶ ꓠꓲꓹ ꓫꓵ ꓫꓵ ꓬꓳ ꓮ ꓟꓶ ꓕ ꓞꓲ ꓠꓲꓹ ꓞꓳ ꓟꓲ ꓪꓴꓸ ꓡꓰ ꓥꓳ꓿ ꓕꓲ ꓔ ꓟꓽ ꓢꓳ ꓠꓬ ꓠꓬꓲ ꓔ ꓗꓪ ꓓꓯ ꓟꓽ ꓠ꓾ ꓠꓬꓲ ꓔ ꓟꓽ ꓢꓳ ꓔ ꓠꓬ ꓢ ꓔ ꓗꓪ ꓓꓯ ꓟꓽ ꓠ꓿ ꓢ ꓔ ꓗꓪ ꓢꓳ ꓡꓲ ꓔ ꓥꓪ ꓔ ꓛꓳ ꓔ ꓫꓵꓽ ꓔ꓾ ꓫꓵꓽ ꓔ ꓑꓰ ꓬꓰ ꓟ ꓕꓲ ꓕꓶꓻ ꓕꓲ ꓔ ꓙꓳ ꓟꓽ ꓓꓯ ꓓꓯ ꓠꓬ ꓫꓵꓽ ꓔ ꓗꓪ ꓕꓶꓻ ꓔꓶ ꓓꓯ ꓟꓯ ꓠꓬ ꓮ ꓡꓲ ꓖꓶ ꓢꓴ ꓔꓯ ꓟꓽ ꓢꓪꓸ ꓖꓶ ꓡ꓿ ꓕꓲ ꓟ ꓪꓴꓸ ꓠꓬꓲ ꓮ ꓟꓶ ꓟꓸ ꓟꓲ ꓢꓴ ꓢꓴ ꓪꓴ-ꓢ ꓟꓲ ꓢꓴ ꓟꓸ ꓒ ꓕꓲ ꓐꓴ ꓟ ꓕꓲ ꓕꓶꓻ ꓠꓬ ꓫꓵꓽ ꓔ ꓗꓪ ꓔꓶ ꓓꓯ ꓟ ꓫꓱ꓾ ꓕꓲ ꓕꓶꓻ ꓞꓲ ꓔ ꓟ ꓗꓪ ꓔꓶ ꓓꓯ ꓟ ꓫꓱ꓾ ꓙꓱ ꓗꓪ ꓟ ꓔꓯ ꓬꓲ ꓟꓽ ꓢꓷꓸ ꓪ ꓪꓴꓸ ꓡꓰ ꓗꓷ ꓡꓰ ꓥ ꓐꓯ ꓫꓵ꓿ ꓳ ꓟ ꓑꓶꓸ ꓓꓴ ꓮꓸ ꓫꓵ ꓗꓪ ꓖꓶ ꓖꓪ ꓙꓱ ꓧꓳ ꓠ ꓔꓳꓸ ꓫꓵ ꓙꓳ ꓠꓬ ꓞꓳ ꓟꓳ ꓔꓯ ꓖꓶ ꓖꓪ ꓙꓱ ꓧꓳ ꓐꓯ ꓢꓲ ꓔꓲ ꓪꓴꓽ ꓒꓴ ꓪꓴꓽ ꓡ ꓟꓴ ꓡ ꓥ ꓐꓯ ꓓꓴ ꓟ꓿ ꓖꓳ ꓟ ꓑꓶꓸ ꓓꓴ ꓟꓲ ꓟꓲ ꓕꓱ ꓡꓰ ꓮꓸ ꓔꓲ ꓠꓲꓹ ꓗꓪ ꓛꓲ ꓠ ꓮꓳ ꓒ ꓠꓴ ꓠꓲ ꓕꓱ ꓡꓰ ꓚ ꓟꓸ ꓖꓶ ꓡ ꓟ ꓑꓶꓸ ꓓꓴ ꓮꓽ ꓘꓶꓸ ꓫꓸ ꓟꓳ ꓪ꓿ ꓮ ꓜꓶꓻ ꓙꓳ ꓟꓬ ꓙꓳ ꓙꓳ ꓤꓲ ꓫꓵ ꓟꓯ ꓢꓲ ꓝꓲ ꓕꓱ ꓡꓰ ꓕꓲ ꓠꓬꓲ ꓘꓶꓽ ꓚ ꓟꓸ ꓖꓶ ꓪ ꓡꓰ ꓠꓬ ꓮꓽ ꓘꓶꓸ ꓗꓹ ꓛꓲ ꓥ꓿ ꓥꓪ ꓠꓲꓹ ꓟ ꓮꓽ ꓘꓶꓸ ꓢ ꓥ꓿ ꓮꓳ ꓒ ꓠꓴ ꓪꓽ ꓟꓬꓱꓽ ꓬꓰ ꓗꓷ ꓟ ꓔꓯ ꓟꓲ ꓥꓪ ꓠꓴꓽ ꓖꓶ ꓕꓱ ꓡꓰ ꓠ ꓠꓹ ꓪ ꓟ ꓑꓶꓸ ꓓꓴ ꓡꓲ ꓢꓴ ꓕꓯꓹ ꓢꓲ ꓗꓪ ꓐꓰ ꓥ ꓟꓲ ꓮꓽ ꓘꓶꓸ ꓫꓸ ꓟꓳ ꓕꓱ ꓡꓰ ꓐꓯ ꓥꓳ꓿ ꓥꓪ ꓪꓽ ꓮꓽ ꓘꓶꓸ ꓫꓸ ꓟꓳ꓾ ꓥꓪ ꓟꓬꓽ ꓮꓽ ꓘꓶꓸ ꓫꓸ ꓟꓳ ꓐꓯ ꓟꓳ ꓪꓽ ꓔꓯ ꓮꓽ ꓘꓶꓸ ꓫꓸ ꓟꓳ꓾ ꓮꓽ ꓘꓶꓸ ꓫꓸ ꓟꓳ ꓪ ꓧꓪ ꓧꓪ ꓜꓲ ꓙꓳ ꓟꓬ ꓙꓳ ꓝꓲ꓿